ꓮꓽ ꓙꓵ ꓢꓴ ꓧꓪ ꓧꓪ꓿ ꓠꓬꓲ ꓟꓲ ꓟꓳꓼ ꓡꓳ ꓝꓲꓸ ꓗꓪ ꓣꓳ ꓕꓲ ꓡꓰ ꓐꓰ ꓪꓴ-ꓢ ꓐꓯ ꓘꓶꓽ ꓗꓪ ꓐꓰ ꓢꓳ ꓣꓳ ꓓꓳ ꓬꓲ ꓙꓲ ꓛꓲ ꓡ ꓡꓳ꓿ ꓠꓬꓲ ꓟꓲ ꓕꓱ ꓕꓲ ꓠꓬꓲ ꓠꓬ ꓝꓮꓲ ꓘꓳꓼ ꓜꓱꓻ ꓕꓲ ꓟ ꓗꓪ ꓘꓳ ꓙꓰ ꓢꓲ ꓠꓲ ꓖꓳ ꓐꓳ ꓖ ꓠꓹ ꓟ ꓮꓸ ꓫꓵ ꓘꓳꓼ ꓜꓱꓻ ꓥ꓾ ꓘꓳꓼ ꓫꓵꓼ ꓘꓳꓼ ꓜꓱꓻ꓾ ꓘꓳꓼ ꓫꓵꓼ ꓘꓳꓼ ꓜꓱꓻ ꓟ ꓔꓯ ꓖ ꓟꓽ ꓙꓬ ꓢꓴ ꓖꓳ ꓟꓲ ꓠꓯ ꓖꓳ ꓙꓳ ꓟꓽ ꓙꓳ꓾ ꓙꓳ ꓡꓳ ꓥ꓿ ꓖꓳ ꓡꓱ ꓟꓲ ꓣꓳ ꓔꓯ ꓠꓬ ꓘꓳꓼ ꓫꓵꓼ ꓘꓳꓼ ꓜꓱꓻ ꓗꓪ ꓘꓳ ꓙꓰ ꓠꓹ ꓟ ꓐꓱ ꓪꓴ-ꓢ ꓡꓰ ꓢꓯꓼ ꓪꓽ ꓡꓴꓽ ꓖꓶ ꓡ꓾ ꓪꓴ-ꓢ ꓡꓰ ꓗꓹ ꓛꓲ ꓠꓲꓹ ꓡꓴꓽ ꓖꓶ ꓡ꓾ ꓪꓴ-ꓢ ꓡꓰ ꓣꓳ ꓔꓯ ꓕꓱ ꓡꓱ ꓐꓰ ꓡꓳꓸ ꓙ ꓟ ꓑꓶꓸ ꓓꓴ ꓕꓱ ꓟ ꓠꓽ ꓮꓸ ꓓꓲꓽ ꓗꓹ ꓛꓲ ꓠꓲꓹ ꓘꓪ ꓫꓵ ꓓꓴ ꓙꓳ ꓥ꓿ ꓠꓬꓲ ꓟꓲ ꓪꓴ-ꓢ ꓔꓯ ꓟꓽ ꓢꓷꓸ ꓢꓴ ꓠꓬ ꓡꓲ ꓛꓲ ꓡꓲ ꓐꓽ ꓗꓪ ꓓꓳ ꓬꓲ ꓕꓳ ꓠꓴ ꓗꓪ ꓡ ꓖꓴ ꓠꓬꓲ ꓠꓬꓲ ꓮ ꓡꓲ ꓐꓯ ꓐ ꓟꓳꓸ ꓚꓬꓴ ꓗꓪ ꓡ ꓕꓲ ꓗ ꓗꓪ ꓡ ꓔꓯ ꓫꓬꓹ ꓢꓲ ꓠꓲ ꓘꓳꓼ ꓫꓵꓼ ꓗꓪ ꓮ ꓡꓲ ꓐꓯ ꓖꓶ ꓫꓵꓽ ꓘꓳꓼ ꓫꓵꓽ ꓔꓯ ꓓꓻ ꓬꓰ ꓢꓴ ꓐꓯ ꓢꓴ ꓐꓯ ꓢꓴ ꓬꓲ ꓔ ꓙꓳ ꓟ ꓠꓬ ꓪꓴꓸ ꓞꓱ ꓐꓴ ꓟꓳꓼ ꓓꓳ ꓡꓰ ꓠꓽ ꓔꓶꓸ ꓟꓽ ꓙꓳ ꓞꓳ ꓤ ꓠꓬ ꓕꓱ ꓡꓱ ꓐꓲ ꓡꓰ ꓖꓳ꓿ ꓝꓮꓲ ꓠꓬ ꓟꓯꓼ ꓒ ꓐꓴ ꓥ ꓟꓲ ꓚꓬꓼ ꓪ ꓮꓸ ꓔ ꓡꓯ ꓠꓴ ꓢꓯꓼ ꓫꓵꓽ ꓠꓬꓲ ꓟ ꓞꓳ ꓤ ꓫꓵꓽ ꓦꓬꓼ ꓠꓬꓲ ꓐꓯ ꓫꓵꓽ ꓚꓬꓼ ꓪ ꓮꓸ ꓔ ꓡꓯ ꓐꓯ ꓠꓽ ꓠꓲ ꓫꓵꓽ ꓠꓬꓲ ꓟ ꓠꓯꓸꓼ ꓗꓪ ꓫꓵꓽ ꓪꓴ ꓮ ꓡꓲ ꓐꓯ ꓮ ꓟꓬ ꓟꓽ ꓞꓲ ꓟꓳꓻ ꓓꓳ ꓕꓯ ꓡꓯꓽ ꓧꓳ ꓡ ꓓꓳ ꓥꓳ꓾ ꓙꓲ ꓒꓶꓽ ꓓꓳ ꓞꓳ ꓗꓪ ꓟꓬꓽ ꓡ ꓥꓳ ꓐꓯ ꓢꓲ ꓫꓵꓽ ꓠꓬꓲ ꓠꓯꓸꓼ ꓗꓪ ꓚꓬꓼ ꓪ ꓮꓸ ꓔ ꓡꓯ ꓐꓯ ꓟ ꓗꓪ ꓫꓵꓻ ꓟꓲ ꓐꓳ ꓠꓹ ꓟ ꓐꓱ ꓕꓳ ꓗꓪ ꓮ ꓡꓲ ꓐꓯ ꓒꓳ-ꓡꓳ ꓮꓸ ꓫꓵ ꓥ ꓗꓪ ꓖꓶ ꓫꓵꓽ ꓳ ꓞꓳ ꓟꓳ ꓕꓳ ꓕꓲ ꓜꓲ ꓟ ꓬꓲ ꓝꓮꓲ ꓝꓮꓲ ꓗꓪ ꓟꓯꓼ ꓒ ꓐꓴ ꓬꓲ ꓔꓶꓸ ꓔꓶꓸ ꓕꓲ ꓡꓳꓸ ꓠꓬ ꓠꓴ ꓙ ꓖꓴ ꓟꓽ ꓟꓳꓻ꓿ ꓬꓲ ꓪꓽ ꓠꓬ ꓫꓵꓻ ꓟꓲ ꓟꓲ ꓐꓳ ꓠꓹ ꓟ ꓡꓳꓸ ꓠꓬꓲ ꓔꓬ꓿ ꓖꓯ ꓣꓳ ꓮꓸ ꓫꓵ ꓑꓶꓸ ꓓꓴ ꓠꓬ ꓪꓽ ꓙꓲˍ ꓟꓽ ꓙꓲˍ ꓠꓬ ꓗꓹ ꓛꓲ ꓛꓲ ꓤ ꓗꓴ ꓤ ꓡꓰ ꓡꓰ ꓟꓴ ꓗꓴꓸ ꓟꓽ ꓔꓲꓸ ꓫꓵ ꓗꓪ ꓣꓳ ꓮꓸ ꓫꓵ ꓑꓶꓸ ꓓꓴ ꓟꓽ ꓖꓬ꓿ ꓣꓳ ꓠꓬ ꓗꓳ ꓫꓵꓽ ꓗꓪ ꓗꓳꓸ ꓙꓰ ꓠꓹ ꓟ ꓐꓱ ꓶ ꓡꓱ ꓦ ꓟꓯꓼ ꓶ ꓦ ꓜꓽ ꓓꓴ ꓜꓽ ꓢꓲ ꓥ ꓗꓳꓸ ꓙꓰ ꓠꓹ ꓟ ꓐꓱ ꓶ ꓣꓳ ꓠꓬ ꓗꓳ ꓫꓵꓽ ꓗꓪ ꓙꓰ ꓠꓹ ꓟ ꓐꓱ ꓶ ꓒ ꓐꓲ ꓤ ꓕꓱ ꓡꓱ ꓕꓲ ꓶꓻ ꓤ ꓦ ꓜꓽ ꓓꓴ ꓟꓯꓻ ꓢꓲ ꓠꓲ ꓗꓳ ꓫꓵꓽ ꓗꓪ ꓗꓳꓸ ꓙꓰ ꓠꓹ ꓟ ꓐꓱ ꓶ ꓬꓰ ꓔꓬꓳ꓿ ꓮꓸ ꓫꓵ ꓐꓴ ꓓꓴ ꓘꓳ ꓫꓵꓽ ꓠꓯꓸꓼ ꓗꓪ ꓖꓶ ꓜꓽ ꓠꓬꓲ ꓓꓴ ꓟꓽ ꓙꓳ ꓠꓴ ꓐꓯ ꓗꓴꓸ꓿ ꓖꓳ ꓟ ꓐꓴ ꓓꓴ ꓠꓬꓲꓸ ꓟꓲ ꓛꓲ ꓕꓳ ꓕꓲ ꓟ ꓣꓳ ꓠꓬ ꓓꓰ ꓔꓲꓸ ꓤ ꓢꓰ ꓙꓳ ꓙꓳ ꓮꓸ ꓖꓴ ꓪꓴꓸ ꓟꓶˍ ꓡꓰ ꓐꓰ ꓔ ꓢꓲ ꓣꓳ ꓖꓶ ꓗꓳ ꓐꓳ ꓗꓳꓸ ꓙꓰ ꓠꓹ ꓟ ꓗꓪ ꓣꓳ ꓖꓶ ꓢꓯꓼ ꓪꓽ ꓙꓳ꓿ ꓪꓴꓸ ꓟ ꓐꓴ ꓓꓴ ꓣꓳ ꓪꓴ-ꓢ ꓐꓯ ꓘꓶ ꓢꓳꓸ ꓟ ꓕꓲ ꓟ ꓑꓶꓸ ꓓꓴ ꓥꓳ꓿ ꓪꓴ-ꓢ ꓐꓰ ꓙꓻ ꓡꓯꓽ ꓘꓳˍ ꓟ ꓠꓬ ꓕꓲ ꓟ ꓑꓶꓸ ꓓꓴ ꓥ ꓪ ꓐꓯˍ ꓟ ꓕꓽ ꓟꓲ ꓡꓰ ꓝꓲ ꓡꓯ ꓥ꓿ ꓖꓳ ꓡꓱ ꓠꓬꓲ ꓘꓳ ꓫꓵꓽ ꓠꓯꓸꓼ ꓗꓪ ꓣꓳ ꓛꓲ ꓡ ꓕꓯ ꓣꓳ ꓮ ꓡꓲ ꓓꓴ ꓥ꓿ ꓮꓽ ꓢꓳ ꓐꓯˍ ꓟ ꓡꓰ ꓐꓰ ꓘꓳ ꓫꓵꓽ ꓗꓪ ꓪꓴ-ꓢ ꓐꓯ ꓘꓶ ꓣꓳ ꓣꓴ ꓔ ꓢꓲ ꓠꓲ ꓣꓳ ꓗꓳꓸ ꓙꓰ ꓠꓹ ꓟ ꓐꓱ ꓠꓬ ꓔꓯ ꓥꓳ ꓐꓯ ꓔꓯ ꓩꓴ ꓐꓳ ꓗꓽ ꓠꓬꓲ ꓢꓴ꓾ ꓩꓴ ꓐꓳ ꓗꓽ ꓠꓬꓲ ꓢꓴ ꓠꓬ ꓮꓸ ꓫꓵ ꓙꓳˍ ꓕꓲ ꓠꓬ ꓢꓲ ꓔ ꓐꓯˍ ꓟ ꓛꓲ ꓠꓲ ꓕꓲ ꓟ ꓝꓮꓲ ꓡꓰ ꓟꓶ ꓛꓲ ꓓꓴ ꓓꓴ ꓤ ꓝꓮꓲ ꓡꓰ ꓐꓯ ꓞꓲ ꓡꓲ ꓓꓴ ꓓꓴ ꓤ ꓔꓴ ꓗꓸ ꓠꓯ ꓢꓲ ꓡꓰ ꓐꓯ ꓘꓯ ꓐꓳ ꓓꓳ ꓫꓵꓽ ꓥ꓿ ꓡꓳ ꓠꓽ ꓓꓳ ꓐꓳ ꓓꓳ ꓫꓵꓽ ꓐꓯ ꓞꓲ ꓗꓷ ꓡꓰ ꓢꓲ ꓠꓲ ꓩꓴ ꓐꓳ ꓗꓪ ꓗꓽ ꓠꓬꓲ ꓠꓹ ꓟ ꓐꓱ ꓶ ꓙꓲˍ ꓫꓵꓽ꓿ ꓠꓴ ꓛꓲ ꓠꓲ ꓕꓲ ꓟ ꓖꓶ ꓙꓲ ꓟꓽ ꓓ꓿ ꓟꓶ ꓛꓲ ꓔ ꓓꓴꓽ ꓕꓲ ꓟ ꓖꓶ ꓙꓲ ꓟꓽ ꓓ꓿ ꓐꓴ ꓞꓲ ꓕꓲ ꓙꓳˍ ꓡꓰ ꓖꓪꓽ ꓢꓲ ꓠꓲ ꓢꓲꓽ ꓠꓽ ꓗꓪ ꓙꓲˍ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓥ ꓟꓲ ꓘꓳ ꓫꓵꓻ ꓗꓪ ꓙꓲ ꓠꓹ ꓟ ꓗꓪ ꓠꓬ ꓣꓳ ꓶ ꓪꓴ-ꓢ ꓐꓯ ꓘꓶꓽ ꓟ ꓟꓯꓻ ꓢꓲ ꓙꓲ ꓔ ꓕꓯ ꓠꓬ ꓮ ꓡꓲ ꓥ ꓟꓲ ꓣꓳ ꓔꓯ ꓤꓹ ꓠꓬꓲ ꓓꓴ ꓠꓽ ꓙꓳˍ ꓟꓲ ꓧꓪꓸ ꓡꓰ ꓚꓱꓹ ꓠꓬ ꓕꓲ ꓗꓪ ꓙꓳ ꓢꓲ ꓥ꓿ ꓠꓱꓸ ꓐꓯꓼ ꓠꓱꓸ ꓙꓲ ꓗꓪ ꓐꓰ ꓟꓽ ꓥ꓾ ꓢꓷꓸ ꓠꓲꓹ ꓗꓪ ꓐꓰ ꓟꓽ ꓥ꓾ ꓟꓲ ꓓꓳꓽ ꓗꓪ ꓐꓰ ꓟꓽ ꓥ꓾ ꓪꓴ-ꓢ ꓐꓯ ꓘꓶꓽ ꓐꓶ ꓓꓴ ꓥꓳ꓿ ꓮ ꓟꓯ꓿ ꓖꓳ ꓠꓬꓲꓸ ꓟꓲ ꓣꓳ ꓡꓯꓼ ꓫꓵ ꓘꓳ ꓫꓵꓽ ꓗꓪ ꓓꓵꓽ ꓙꓰˍ ꓕꓯ ꓣꓳ ꓓꓵꓽ ꓙꓽ ꓔ ꓟ ꓠꓬ ꓮ ꓡꓯ ꓘꓳ ꓫꓵꓽ ꓕꓲ ꓟ ꓛꓲ ꓡꓳ ꓐꓯ ꓕꓯ ꓘꓳ ꓫꓵꓽ ꓠꓬ 365 ꓠꓬꓲ 52 ꓠꓽ 8760 ꓙꓰ ꓕꓱ ꓡꓱ ꓐꓰ ꓪꓵꓻ ꓠꓬꓲ ꓪꓵꓻ ꓠꓬꓲ ꓢꓲ ꓠꓲ ꓮ ꓟꓶ ꓠꓬ ꓬꓲ ꓟꓶꓽ ꓕꓲ ꓠꓬꓲ ꓗꓪ ꓣꓳ ꓕꓱ ꓡꓱ ꓪꓵꓻ ꓑꓲ ꓬꓰ ꓓꓴ ꓟ ꓥꓳ꓿ ꓠꓬꓲꓸ ꓟꓲ ꓤ ꓠꓱ ꓤ ꓫꓵꓸ ꓔꓯꓹ ꓢꓴ ꓟꓬ ꓙꓳ꓿ ꓣꓳ ꓤ ꓠꓱ ꓟ ꓝꓮꓲ ꓕꓲ ꓘꓳ ꓪꓴꓽ ꓡꓳ ꓥ꓾ ꓠꓴ ꓠꓽ ꓟꓽ ꓢꓷꓸ ꓖꓶ ꓝꓮꓲ ꓕꓲ ꓘꓳ ꓪꓴꓽ ꓡ ꓟ ꓢꓳꓸ ꓡ ꓛꓲꓳ꓿ ꓣꓳ ꓞꓳ ꓟꓳ ꓞꓳ ꓔꓲ ꓐꓴ ꓠꓬ ꓡꓰ ꓥ꓾ ꓪꓴꓸ ꓞꓱꓻ ꓟ ꓝꓮꓲ ꓕꓲ ꓝꓮꓲ ꓬꓲ ꓒꓴ ꓒꓴ ꓟ ꓓꓳ ꓡꓳ ꓕꓲ꓾ ꓥꓪ ꓠꓴ ꓡꓯꓼ ꓮꓽ ꓘꓶꓸ ꓓꓳ ꓡ ꓠꓬꓲꓳ ꓟꓸ ꓒꓽꓳ꓿ ꓟꓸ ꓒ ꓐꓹ ꓐꓲ ꓢꓲ ꓪꓴꓸ ꓡꓰ ꓟꓽ ꓓꓳ ꓢꓳ ꓫꓵꓽ ꓕꓲ ꓫꓵꓽ ꓐꓴ ꓠꓯ ꓠꓯ ꓘꓶꓽ ꓔꓯ ꓟꓳꓻ꓿ ꓖꓳ ꓡꓱ ꓠꓬꓲ ꓦꓬꓼ ꓠꓬꓲ ꓙꓲ ꓕꓲ ꓟ ꓟ ꓠꓬ ꓮꓽ ꓙꓵ ꓠꓬ ꓪꓴ-ꓢ ꓡꓯꓼ ꓒꓯꓹ ꓘꓴꓽ ꓗꓪ ꓓꓻ ꓥ꓿ ꓖꓳ ꓡꓱ ꓠꓬꓲ ꓟꓲ ꓣꓳ ꓙ ꓡꓯꓽ ꓘꓳ ꓠꓲꓹ ꓫꓵˍ ꓟ ꓠꓬ ꓪꓴ-ꓢ ꓠꓬ ꓟꓲ ꓠꓯ ꓗꓪ ꓙꓳ ꓫꓵꓽ ꓙꓳ ꓙꓱꓽ ꓔꓯ ꓗꓪꓽ ꓫꓵꓽ ꓢꓴ ꓥ ꓢꓲ ꓟꓲ ꓠꓯ ꓗꓪ ꓘꓳꓼ ꓡꓶꓸ ꓑ ꓡ ꓟ ꓘꓳꓼ ꓒꓳꓹ ꓡ ꓟ ꓮꓽ ꓙꓵ ꓔꓯ ꓗꓪꓽ ꓫꓵꓽ ꓢꓴ ꓠꓬ ꓪꓴ-ꓢ ꓥꓳ ꓐꓯˍ ꓟ ꓖꓳ ꓕꓲ ꓘꓶꓽ ꓗꓪ ꓐꓰ ꓣꓳ ꓙ ꓡꓯꓽ ꓘꓳ ꓠꓲꓹ ꓫꓵˍ꓿ ꓬꓲ ꓚꓰ ꓪꓴꓸ ꓕꓳ ꓶ 1 ꓕꓱ ꓗꓪ ꓡꓳꓸ ꓠꓬꓲ ꓡꓯ꓿ ꓬꓲ ꓚꓰ ꓪꓴꓸ ꓕꓳ ꓶ 1 ꓕꓱ 14 ꓝꓲꓸ ꓗꓪ ꓐꓰ 19 ꓝꓲꓸ ꓗꓪ ꓥꓪ ꓡꓰ ꓪꓵꓻ ꓩꓴ ꓡ ꓥꓳ꓿ ꓬꓲ ꓚꓰ ꓪꓴꓸ ꓕꓳ ꓶ 1 ꓕꓱ 14 ꓝꓲꓸ ꓗꓪ ꓐꓰ 19 ꓝꓲꓸ ꓗꓪ ꓕꓱ ꓡꓱ ꓐꓯˍ꓿ ꓖꓳ ꓗꓸ ꓠꓯꓸ ꓪꓴ-ꓢ ꓡꓰ ꓟꓳꓼ ꓡꓳ ꓞ ꓘꓳˍ ꓐꓰ ꓬꓲ ꓦꓬꓼ ꓬꓲ ꓠꓬꓲˍ ꓐꓰ ꓬꓲ ꓘꓳꓼ ꓬꓲ ꓦ ꓐꓰ ꓬꓲ ꓝꓲꓸ ꓔꓯ ꓐꓱ ꓠꓹ ꓟ ꓟꓴꓽ ꓗꓪ ꓗꓪ ꓐꓰ ꓟꓲ ꓠꓯ ꓔꓯ ꓣꓳ ꓖꓶ ꓠꓹ ꓟ ꓠꓬꓲ ꓟꓳꓻ ꓓꓴ ꓙꓳ ꓡ ꓝꓲ ꓐꓰ ꓕꓳ ꓪꓽ ꓖꓶ ꓗꓷ ꓠꓬ ꓬꓲ ꓖꓳ ꓡꓱ ꓒꓬꓱꓼ ꓡ ꓡꓳ꓿ ꓪꓴ-ꓢ ꓡꓰ ꓣꓳ ꓓꓴ ꓓꓽ ꓟ ꓠꓬꓲꓽ ꓟ ꓚꓰꓼ ꓢꓲ ꓪꓴꓽˍ ꓟ ꓕꓲ ꓟ ꓔꓯ ꓠꓬ ꓟꓳꓼ ꓡꓳ ꓔꓯ ꓙꓵꓽ ꓝꓲ ꓢꓲ ꓠꓬꓲ ꓣꓳꓺˍ ꓟ ꓕꓲ ꓟ ꓠꓬ ꓢ ꓘꓪ ꓔꓯ ꓙꓵꓽ ꓝꓲˍ ꓡꓳ꓿ ꓝꓮꓲ ꓠꓬ ꓗꓴ ꓤ ꓟꓲ ꓚꓰꓼ ꓔ ꓚꓰꓼˍ ꓡꓳ꓿ ꓟꓲ ꓠꓯ ꓔꓯ ꓠꓬꓲ ꓟꓳꓻ ꓓꓴ ꓣꓳ ꓖꓶ ꓝꓲ ꓠꓹ ꓟ ꓪꓴ-ꓢ ꓡꓰ ꓣꓳ ꓖꓶ ꓓꓴ ꓕꓱ ꓟꓬ ꓟ ꓔꓯ ꓟꓵꓽ ꓪꓴꓽ ꓗꓪ ꓓꓻ ꓝꓲˍ ꓡꓳ꓿ ꓖꓳ ꓡꓱ ꓢꓲ ꓟꓳꓼ ꓡꓳˍ ꓐꓰ ꓢ ꓘꓪ ꓔꓯ ꓐꓱ ꓠꓹ ꓟ ꓐꓰ ꓙꓵꓽ ꓠꓹ ꓟ ꓟꓲꓽ ꓟꓲ ꓦ ꓐ ꓗꓴ ꓤ ꓔꓯ ꓟꓵꓽ ꓪꓴꓽ ꓗꓪ ꓔꓶ ꓔ ꓡꓳ꓿ ꓕꓱ ꓟ ꓠꓬ ꓙꓲˍ ꓟ ꓥ ꓡꓳ ꓐꓰ ꓪꓴ-ꓢ ꓡꓳꓸ ꓓꓳ ꓡ ꓡꓳ꓿ ꓖꓳ ꓡꓱ ꓠꓬꓲ ꓢ ꓘꓪ ꓖꓴ ꓡꓰ ꓢꓲ ꓟꓲꓽ ꓕꓯ ꓙꓲ ꓡ ꓠꓬ ꓡꓲ ꓠꓬꓲ ꓕꓲ ꓠꓬꓲ ꓟ ꓥ ꓡꓳ꓿ ꓖꓳ ꓡꓱ ꓠꓬꓲ ꓪꓴ-ꓢ ꓠꓬ ꓬꓲ ꓙꓵꓽ ꓪ ꓗꓪ ꓐꓰ ꓙꓳˍ ꓟ ꓥ ꓕ ꓑꓳꓸ ꓔꓯ ꓪꓴ-ꓢ ꓠꓬ ꓐꓯ ꓐꓱ ꓔ ꓡꓳ ꓐꓯˍ ꓥ꓿ ꓪꓴ-ꓢ ꓠꓬ ꓠꓬꓲ ꓟꓳꓻ ꓓꓴ ꓠꓬꓲꓽ ꓟ ꓚꓰꓼˍ ꓕꓱ ꓡꓱ ꓐꓯˍ ꓥ꓿ ꓕꓲ ꓟ ꓠꓬ ꓟꓳꓼ ꓡꓳ ꓔꓯ ꓗꓪꓽ ꓫꓵꓽ ꓠꓹ ꓟ ꓕꓲ ꓟ ꓚꓰꓼˍ ꓐꓷ꓿ ꓠꓬꓲꓽ ꓟ ꓕꓲ ꓟ ꓠꓬ ꓢ ꓘꓪ ꓔꓯ ꓗꓪꓽ ꓫꓵꓽ ꓠꓹ ꓟ ꓕꓲ ꓟ ꓚꓰꓼˍ ꓡꓳ ꓕꓱ ꓡꓱ ꓐꓯˍ꓿ ꓖꓳ ꓠꓬꓲꓸ ꓟꓲ ꓦꓬꓼ ꓠꓬꓲ ꓕꓱ ꓟ ꓔꓯ ꓮ ꓡꓲ ꓡꓰ ꓒꓬꓱꓼ ꓔꓬ ꓐꓯˍ ꓟ ꓔꓯ ꓣꓳ ꓓꓵꓽ ꓙꓽ ꓠꓹ ꓟ ꓠꓬ ꓬꓲ ꓪꓴꓸ ꓕꓲ ꓫꓵꓽ ꓠꓬ ꓟꓲꓽ ꓟꓲ ꓠꓬ ꓟꓳꓼ ꓡꓳ ꓔꓯ ꓙꓵꓽ ꓠꓹ ꓟ ꓐꓱ ꓚꓰꓼ ꓔ ꓡꓳ ꓐꓯ ꓔꓯ ꓞꓲ ꓠꓬꓲꓽ ꓙꓲ ꓟ ꓠꓯꓸꓼ ꓗꓪ ꓮ ꓡꓲ ꓗꓪꓽ ꓫꓵꓽ ꓠꓹ ꓟ ꓐꓱ ꓪꓴ-ꓢ ꓡꓰ ꓮ ꓡꓲ ꓐꓯ ꓪꓴ-ꓢ ꓬꓲ ꓙꓵꓽ ꓪ ꓗꓪ ꓐꓰ ꓕꓱ ꓡꓱ ꓚꓰꓼ ꓔ ꓡꓳ ꓐꓯˍ ꓟ ꓔꓯ ꓕꓱ ꓡꓱ ꓡꓳꓸ ꓟꓳ ꓓꓻˍ ꓡꓳ ꓥ꓿ ꓖꓳ ꓡꓱ ꓠꓬꓲ ꓣꓳ ꓖꓶ ꓠꓬꓲ ꓟꓳꓻ ꓓꓽ ꓢꓲ ꓟꓲꓽ ꓬꓰ ꓐ ꓡ ꓥ꓿ ꓢ ꓘꓪ ꓠꓬ ꓣꓳ ꓬꓰ ꓟꓽ ꓟꓲꓽ ꓬꓰ ꓐ ꓡ꓿ ꓖꓳ ꓡꓱ ꓠꓬꓲ ꓢꓲ ꓒꓽ ꓬꓰ-ꓢꓴ ꓡꓰ ꓐꓯˍ ꓟꓳꓼ ꓡꓳ ꓙꓳˍ ꓕꓯ ꓪꓴ-ꓢ ꓟꓲꓽ ꓬꓰ ꓕꓱ ꓡꓱ ꓐꓯˍ ꓥ꓿ ꓕꓱ ꓟ ꓠꓬ ꓦ ꓕꓲ ꓑꓳꓹ ꓗꓪ ꓟ ꓐꓯ ꓔꓬ ꓫꓵꓽ ꓥ ꓐꓷˍ ꓥ꓿ ꓠꓴ ꓢꓪꓸ ꓠꓬꓲ ꓟꓲꓽ ꓟꓲ ꓢꓯꓼ ꓕꓲ ꓟ ꓟꓬ ꓛꓲ ꓪꓽ ꓠꓬꓲˍ꓿ ꓮꓽ ꓢꓳꓸ ꓥꓪ ꓢꓪꓸ ꓠꓬꓲ ꓔꓯ ꓟꓶꓽ ꓞꓹ ꓢꓯꓼ ꓕꓲ ꓟ ꓠꓬ ꓠꓬꓲ ꓪꓽ ꓠꓬꓲˍ ꓥ ꓐꓯ ꓕꓯ ꓠꓬ 11000 ꓩ-ꓣꓷ-ꓦꓬꓲ ꓞꓹ ꓙꓳ ꓞꓹ ꓢꓯꓼ ꓕꓲ ꓟ ꓟꓲꓽ ꓟꓲ ꓕꓲ ꓟ ꓮ ꓠꓯ ꓐꓯ ꓡꓰ ꓐꓯ ꓖꓴ ꓟꓽ ꓓꓳ꓿ 11000 ꓩ-ꓣꓷ-ꓦꓬꓲ ꓐꓯ ꓓꓽ ꓠꓽ ꓓꓵꓽ ꓡꓰ ꓓꓵꓽ ꓙ ꓟꓽ ꓗꓴꓸ ꓪ ꓬꓲ ꓞꓹ ꓢꓯꓼ ꓕꓲ ꓟ ꓕꓱ ꓘꓶꓸ ꓛꓲ ꓪꓽ ꓠꓬꓲˍ ꓟ ꓟꓲꓽ ꓟꓲ ꓕꓲ ꓟ ꓔꓯ ꓪꓴ-ꓢ ꓡꓰ ꓚꓰꓼ ꓗꓷ ꓗꓸ ꓠꓯ ꓟꓳꓼ ꓡꓳ ꓔꓯ ꓙꓵꓽ ꓝꓲˍ ꓡꓳ ꓐꓯˍ ꓥ꓿ ꓟꓶꓽ ꓞꓹ ꓕꓲ ꓟ ꓠꓬ ꓮ ꓟꓬꓹ ꓫꓵꓽ ꓗꓪ ꓙꓲ ꓖꓴ ꓙꓳˍ ꓚꓳ ꓒꓯꓹ ꓐꓴ꓿ ꓤ ꓠꓱ ꓒ ꓦꓵˍ ꓟ ꓡꓰ ꓠꓲ ꓬꓲ ꓖꓳ ꓓꓱ ꓫꓵꓽ ꓫꓬ ꓔꓯ ꓟꓶꓽ ꓞꓹ ꓡꓰ ꓡꓱꓸ ꓪ ꓢꓲ ꓙꓳ ꓕꓱ ꓣꓳ ꓠꓱꓸ ꓐꓯ ꓠꓱꓸ ꓙꓲ ꓐꓯ ꓞꓲ ꓐꓯ ꓙꓲ ꓮ ꓡꓲ ꓡꓱꓸ ꓓꓴ ꓟꓽ ꓥ ꓤ ꓤ ꓠꓱ ꓡꓰ ꓡꓱꓸ ꓠꓹ ꓔ ꓢꓴ ꓣꓳ ꓕꓱ ꓠꓯ ꓠꓯ ꓟꓲ ꓞꓹ ꓓꓳ ꓕꓲ ꓑꓹ ꓟ ꓗꓪ ꓠꓴ ꓢꓪꓸ ꓠꓬꓲ ꓟ ꓢꓶꓹ ꓢꓶ ꓡꓳ ꓢꓶ ꓟ ꓙꓳ ꓬꓲ ꓚꓱꓹ ꓠꓬꓲ ꓠꓯ ꓝꓲ ꓕꓳ ꓓꓱꓽ ꓟ ꓐꓯ ꓕꓲ ꓗꓪ ꓫꓬꓼ ꓫꓬ ꓟꓶꓽ ꓞꓹ ꓓꓳ ꓓꓱꓽ ꓟ ꓡꓰ ꓫꓱꓸ ꓧꓪ ꓟꓶꓽ ꓞꓹ ꓤ ꓫꓵꓻ ꓡꓰ ꓓꓵꓽ ꓟ ꓗꓪ ꓠꓽ ꓮ ꓡꓲ ꓗꓹ ꓛꓵꓽ ꓡꓲ ꓛꓵꓽ ꓜꓽ ꓡꓲ ꓜꓽ ꓙꓰ ꓢꓳ ꓡꓲ ꓢꓳ ꓖꓳ ꓓꓱꓽ ꓐꓱ ꓖꓳ ꓡꓱ ꓙꓳ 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 ꓠꓯ ꓓꓳ ꓘꓰꓻ ꓙꓳ ꓙꓳ ꓢꓲ ꓠꓯ ꓓꓽ ꓟ ꓗꓪ ꓙꓳ ꓙꓳ ꓠꓯ ꓞꓲ ꓕꓳ ꓓꓱꓽ ꓟ ꓖꓳ ꓟ ꓡꓰ ꓗꓹ ꓛꓵꓽ ꓤ ꓠꓲꓹ ꓟ ꓫꓵ ꓡꓯ ꓚꓱꓹ ꓡꓯ ꓗꓴ ꓡꓱ ꓠꓬꓲ ꓪꓴ-ꓢ ꓟꓲꓽ ꓟꓲ ꓚꓰꓼ ꓔ ꓟ ꓠꓬ ꓟꓳꓻ ꓓꓰ ꓖꓼ ꓟ ꓥ ꓐꓷ꓿ ꓢꓶꓹ ꓢꓶ ꓡꓳ ꓢꓶ ꓢꓲꓹ ꓜꓲ ꓡꓳ ꓜꓲ ꓥ ꓕ ꓑꓳꓸ ꓬꓲ ꓙꓲ ꓖꓴ ꓙꓳ ꓠꓹ ꓟ ꓐꓱ ꓪꓴ-ꓢ ꓕꓱ ꓡꓱ ꓙꓽ ꓖꓶ ꓔ ꓫꓵꓽ ꓥ ꓐꓷ꓿ ꓥ ꓪꓴ-ꓢ ꓖꓳ ꓡꓱ ꓙꓽ ꓖꓶ ꓔ ꓫꓵꓽ ꓥ ꓐꓷ꓿ ꓟꓴꓽ ꓗꓪ ꓕꓳ ꓶ 104 ꓕꓱ 19 ꓝꓲ ꓗꓪ ꓐꓯ ꓕꓯ ꓠꓬ ꓮ ꓡꓲ ꓐꓯ꓾ ꓟꓴꓽ ꓗꓪ ꓕꓳ ꓶ 104 ꓕꓱ 19 ꓝꓲ ꓗꓪ ꓠꓬ ꓟꓲꓽ ꓟꓲ ꓠꓽ ꓬꓲ ꓓꓵꓽ ꓚꓲ ꓔꓯ ꓬꓲ ꓢꓷꓸˍ ꓡꓳ ꓐꓯˍ ꓟ ꓕꓲ ꓟꓲꓽ ꓟꓲ ꓔꓯ ꓪꓴ-ꓢ ꓡꓰ ꓚꓰꓼ ꓠꓹ ꓟ ꓙꓽ ꓖꓶˍ ꓟ ꓡꓰ ꓐꓰ ꓮ ꓡꓲ ꓓꓳ ꓮ ꓡꓲ ꓓꓵꓽ ꓙꓰ ꓠꓹ ꓟ ꓐꓱ ꓪꓴ-ꓢ ꓠꓬ ꓕꓱ ꓟ ꓔꓯ ꓢꓷꓸˍ ꓥ꓿ ꓪꓴ-ꓢ ꓡꓰ ꓚꓰꓼ ꓔ ꓟ ꓔꓯ ꓬꓲ ꓥ ꓟꓲ ꓢꓷꓸ ꓢꓷ ꓕꓲ ꓠꓬꓲ ꓓꓳ ꓡ ꓢ ꓠꓯꓹ ꓕꓲ ꓠꓬꓲ ꓑꓲ ꓡ ꓕꓱ ꓡꓰ ꓟꓲꓽ ꓟꓲ ꓕꓲ ꓚꓳ ꓠꓬꓲ ꓪꓴꓸ ꓡ ꓟꓶ ꓢꓯꓸ ꓠꓯꓹ ꓟꓲꓽ ꓟꓲ ꓓꓳ ꓡꓳ ꓟ ꓐꓱ ꓕꓲ ꓠꓬꓲꓸ ꓟꓲ ꓦꓬꓼ ꓠꓬꓲ ꓗꓪ ꓠꓬ ꓟꓲꓽ ꓟꓲ ꓒ ꓓꓳ ꓡ ꓕꓯ ꓮꓽ ꓘꓶꓸ ꓔꓱꓹ ꓠꓬꓲ ꓟꓽ ꓪ꓿ ꓮꓸ ꓫꓵ ꓐꓴ ꓓꓳ ꓬꓲ ꓔ ꓟꓬꓽ ꓡꓰ ꓟ ꓑꓶꓸ ꓓꓴ ꓥꓳ ꓡ ꓗꓹ꓿ ꓠꓴ ꓟꓲꓽ ꓟꓲ ꓓꓳ ꓡꓳꓸ ꓫꓬꓹ ꓟꓲ ꓧꓪꓸ ꓔꓱꓹ ꓠꓬꓲ ꓪ꓿ ꓮꓽ ꓘꓶꓸ ꓔꓱꓹ ꓠꓬꓲ ꓟꓽ ꓪ ꓥ꓿ ꓓꓳ ꓡ ꓟ ꓗꓷ ꓮꓽ ꓘꓶꓸ ꓒꓵꓽ ꓫꓬꓼ ꓮꓽ ꓘꓶꓸ ꓐꓲꓳ ꓕꓲ ꓟ ꓥ꓿ ꓗꓷ-ꓟꓷ-ꓣ ꓓꓵꓽ ꓢꓴ ꓙꓬꓽ ꓟꓬꓱ ꓕꓲ ꓜꓴ ꓔ ꓓꓴ ꓟ ꓠꓬ ꓟꓲꓽ ꓟꓲ ꓮꓽ ꓫꓵ ꓫꓵ ꓓꓳ ꓕꓲ ꓐꓹ ꓟ ꓠꓬꓲ ꓓꓵꓽ ꓗꓹ ꓛꓲ ꓕꓲ ꓖꓳ ꓡꓱ ꓠꓬꓲ ꓛꓳꓽ ꓒꓯꓹ ꓐꓴ ꓪꓴ-ꓢ ꓡꓱ ꓔꓯ ꓟꓲꓽ ꓟꓲ ꓚꓰꓼ ꓖꓶ ꓔ ꓢꓲ ꓟꓲꓽ ꓟꓲ ꓕꓱ ꓟ ꓥ ꓟꓲ ꓮ ꓡꓲ ꓐꓰ ꓓꓳ ꓡ ꓠꓹ ꓟ ꓐꓱ ꓪꓴ-ꓢ ꓬꓲ ꓝꓲ ꓘꓶꓽ ꓔꓯ ꓬꓲ ꓠ ꓠꓽ ꓗꓴ ꓥ ꓐꓯˍ ꓕꓲ꓿ ꓖꓳ ꓡꓱ ꓠꓬꓲ ꓬꓲꓼ ꓤ ꓠꓬꓲ ꓤ ꓐꓴ ꓟꓲꓽ ꓟꓲ ꓕꓱ ꓟ ꓮ ꓡꓲ ꓓꓳ ꓡ ꓠꓹ ꓟ ꓐꓱ ꓪꓴ-ꓢ ꓬꓲ ꓢꓴ ꓬꓲꓼ ꓟ ꓟꓶ ꓥ꓿ ꓪꓴ-ꓢ ꓬꓲ ꓢꓴ ꓬꓲ ꓟ ꓬꓲ ꓚꓬꓹ ꓔꓯ ꓔꓶ ꓐꓯ ꓠꓬꓲ ꓗꓷ ꓕꓯ ꓖꓳ ꓡꓱ ꓥꓳ꓿ ꓬꓲ ꓮꓸ ꓫꓵ ꓧꓪ ꓞꓷꓹ ꓗꓷ ꓟꓽ ꓛꓵ꓾ ꓬꓲ ꓲ ꓙꓲ ꓗꓷ ꓟꓽ ꓛꓵ꓿ ꓪꓴ-ꓢ ꓡꓰ ꓕꓲ ꓠꓬꓲ ꓡꓰ ꓕꓲ ꓠꓬꓲ ꓐꓱ ꓕꓲ ꓡꓰ ꓐꓰ ꓚꓳ ꓢꓲ ꓠꓲ ꓪꓴ-ꓢ ꓡꓰ ꓟꓸ ꓔ ꓠꓬ ꓡꓰ ꓪꓴ-ꓢ ꓡꓰ ꓐꓯ ꓠꓬ ꓕꓱ ꓡꓱ ꓐꓰ ꓚꓳ ꓔꓬ ꓝꓸ ꓥ꓿ ꓕꓲ ꓪꓴ-ꓢ ꓟꓲꓽ ꓟꓲ ꓚꓰꓼ ꓔ ꓟ ꓠꓬ ꓘꓶꓹ ꓓꓵꓽ ꓙ ꓟꓶ ꓥ ꓥ꓿ ꓖꓳ ꓡꓱ ꓢꓲ ꓠꓬꓲ ꓟꓲ ꓠꓯ ꓗꓪ ꓐꓰ ꓠꓬ 49 ꓟꓲ-ꓡꓲ ꓟ ꓶꓻ ꓥ ꓙꓳ꓿ ꓓꓵꓽ ꓓꓵꓽ ꓙ ꓟꓽ ꓗꓳ꓿ ꓮ ꓟꓬ ꓶꓻ ꓟ ꓠꓴ ꓢꓪꓸ ꓠꓬꓲ 49 ꓟꓲ-ꓡꓲ ꓟ ꓣꓳ ꓪꓵꓻ ꓡꓱ ꓪꓵꓻ ꓟꓽ ꓗꓴꓸ ꓵ ꓡꓱ ꓵ ꓟꓽ ꓗꓴꓸ ꓣꓳ ꓢꓪꓸ ꓢꓪꓸ ꓟ ꓕꓲ ꓢꓪꓸ ꓡꓰ ꓠꓴ ꓔꓯ ꓲ-ꓩꓲ-ꓠꓲ-ꓔꓲ ꓐꓯ ꓡ ꓥꓳ꓿ ꓬꓲ ꓢꓪꓸ ꓟꓽ ꓗꓴꓸ ꓡꓰ ꓟꓽ ꓢꓷ ꓪ꓿ ꓮ ꓘꓶꓸ ꓓꓵꓽ ꓙ ꓟꓶ ꓥ꓿ ꓖꓳ ꓡꓱ ꓠꓬꓲ ꓬꓲꓼ ꓤ ꓠꓬꓲ ꓤ ꓐꓴ ꓟꓲꓽ ꓟꓲ ꓟ ꓟꓲ ꓠꓯ ꓕꓱ ꓟ ꓐꓰ ꓒ ꓕꓲ ꓣꓳ ꓔꓲ ꓒ ꓬꓲ ꓡ ꓟ ꓡꓰ ꓗꓷ ꓡꓰ ꓠꓸ ꓒꓵꓽ ꓛꓲ ꓡꓰ ꓟ ꓡꓰ ꓐꓰ ꓟꓲ ꓠꓯ ꓠꓯ ꓛꓲ ꓡꓰ ꓖꓴ ꓟ ꓮꓸ ꓫꓵ ꓕꓲ ꓫꓵ ꓡꓰ ꓢꓯꓸ ꓙ ꓟꓽ ꓐ ꓡ꓿ ꓪꓴ-ꓢ ꓠꓲ ꓜꓳꓽ ꓠꓹ ꓓꓴ ꓪꓴ-ꓢ ꓕꓲ ꓢꓴ ꓮ ꓡꓲ ꓕꓲ ꓙꓰ ꓟ ꓜꓳꓽ ꓔ ꓢꓲ ꓪꓴ-ꓢ ꓕꓲ ꓡꓰ ꓐꓰ ꓙ ꓓꓴ ꓙ ꓓꓴ ꓗꓸ ꓠꓯ ꓕꓼ ꓐꓰ ꓪꓴ-ꓢ ꓠꓲ ꓠꓬꓲ ꓖꓶ ꓓ ꓟ ꓡꓰ ꓓꓳ ꓡ ꓟ ꓥ꓿ ꓢꓴ ꓐꓰ ꓠꓬꓲ ꓖꓶ ꓓ ꓟ ꓡꓰ ꓐꓰ ꓛꓳ ꓡꓰ ꓮ ꓡꓲ ꓐꓯ ꓔꓶ ꓡꓰ ꓟꓽ ꓔꓶ ꓛꓲ ꓡꓰ ꓝꓲ ꓮ ꓡꓲ ꓐꓯ ꓜꓳꓽ ꓠꓹ ꓓꓴ ꓪꓴ-ꓢ ꓠꓲ ꓙ ꓖꓶ ꓓꓳ ꓫꓵꓽ ꓥ ꓐꓷ ꓮ ꓘꓶꓸ ꓓꓵꓽ ꓙ ꓟꓶ ꓥ ꓥ꓿ ꓕꓱ ꓡꓱ ꓫꓬꓼ ꓙꓰ ꓠꓬ ꓪꓴ-ꓢ ꓡꓰ ꓬꓰˍ ꓟ ꓥꓳ꓿ ꓠꓬꓲꓸ ꓟꓲ ꓟꓲ ꓠꓯ ꓗꓪ ꓟꓲ ꓠꓯ ꓟ ꓗꓴ ꓢꓶꓽ ꓙꓳˍ ꓥ ꓐꓰ ꓢꓷꓸ ꓠꓲꓹ ꓙꓳ ꓢꓴ ꓕꓱ ꓡꓱ ꓐꓯˍ ꓥ꓿ ꓠꓬꓲꓸ ꓟꓲ ꓣꓳ ꓠꓬ ꓢꓯꓸ-ꓢꓲ ꓖꓶ ꓔꓯ ꓢꓴ ꓡꓯ ꓙꓳ-ꓖꓳ-ꓩꓲ ꓖꓶ ꓔꓯ ꓚꓰꓼ ꓡ ꓥꓳ ꓥ꓿ ꓐꓯ-ꓐꓷ ꓡꓯꓸ ꓖꓶ ꓔꓯ ꓚꓰꓼ ꓡ ꓥꓳ ꓥ꓿ ꓖꓳ ꓕꓲ ꓗꓪ ꓡꓳꓸ ꓠꓬꓲ ꓕꓯ ꓠꓬ ꓟꓲ ꓠꓯ ꓗꓴ ꓢꓶꓽ ꓕꓱ ꓟ ꓔꓯ ꓠꓴ ꓪꓽ ꓬꓲ ꓒꓳꓽ ꓗꓪ ꓡꓳꓸ ꓠꓬꓲ ꓕꓲ ꓟ ꓡꓰ ꓕꓲ ꓟ ꓠꓬꓲ ꓮꓽ ꓟ ꓙꓵꓽ ꓗꓪ ꓮꓽ ꓟ ꓕꓱ ꓡꓱ ꓕꓱ ꓡꓱ ꓚꓳ ꓔꓬ ꓕꓱ ꓡꓱ ꓕꓱ ꓡꓱ ꓚꓰ ꓟꓲꓽ ꓟꓲ ꓟ ꓔꓯ ꓬꓲ ꓜꓴꓻ ꓜꓴ ꓮ ꓠꓯ ꓠꓬꓹ ꓤ ꓮ ꓪꓯꓼ ꓤ ꓤ ꓬꓲ ꓤ ꓫꓱꓹ ꓧꓪ ꓪ ꓡꓰ ꓠꓴ ꓕꓲ ꓢꓶꓽ ꓡꓰ ꓕꓲ ꓢꓶꓽ ꓗꓪ ꓕꓱ ꓡꓱ ꓟꓲ ꓠꓯ ꓟꓲ ꓠꓯ ꓮ ꓟꓲꓽ ꓟꓲ ꓕꓱ ꓟ ꓡꓰ ꓕꓲ ꓚꓳ ꓔꓬ ꓕꓲ ꓚꓳ ꓔꓬ ꓕꓲ ꓚꓳ ꓔꓬ ꓮ ꓟꓬ ꓟꓽ ꓞꓲ ꓓꓵꓽ ꓙ ꓟꓶ ꓥ꓿ ꓕꓲ ꓟ ꓛꓳꓽ ꓕꓲ ꓡꓱ ꓟ ꓕꓯ ꓡꓯꓽ ꓘꓳ ꓮꓽ ꓟ ꓚꓱꓽ ꓗꓪ ꓮꓽ ꓟ ꓪꓴ-ꓢ ꓠꓲ ꓝꓲ ꓘꓶꓻ ꓔ ꓟ ꓪꓴ-ꓢ ꓠꓲ ꓢꓴꓲ ꓠꓬꓲ ꓘꓶꓻ ꓔ ꓟ ꓪꓴꓸ ꓙꓳ ꓕꓲ ꓡꓱ ꓐꓰ ꓮ ꓠꓯ ꓪꓴ-ꓢ ꓬꓰˍ ꓟ ꓡ ꓚꓵ ꓚꓵ ꓓꓵꓽ ꓙ ꓟꓶ ꓓꓴ ꓥꓳ꓿ ꓖꓳ ꓡꓱ ꓠꓬꓲ ꓟꓲꓽ ꓟꓲ ꓔꓯ ꓚꓰꓼ ꓢꓴ ꓠꓬ ꓪꓴ-ꓢ ꓥꓳ꓿ ꓟꓲꓽ ꓟꓲ ꓥ ꓟꓲ ꓚꓰꓼ ꓢꓴ ꓪꓴ-ꓢ ꓐꓯ ꓘꓶ ꓔꓯ ꓠ ꓠꓹ ꓥ ꓐꓰ ꓕꓱ ꓡꓱ ꓐꓯ ꓔ ꓡꓳ꓿ ꓮ ꓟꓶ ꓠꓬꓲ ꓘꓶꓽ ꓕꓲ ꓘꓶꓽ ꓗꓪ ꓦ ꓐ ꓔꓯ ꓓꓵꓽ ꓙ ꓠꓬꓲ ꓡꓯ꓿ ꓦ ꓐ ꓕꓱ ꓟ ꓥ ꓟꓲ ꓬꓲ ꓚꓲ ꓛꓬ ꓠꓬ ꓡꓯꓸ ꓢꓯꓼ ꓟꓽ ꓙꓳ꓿ ꓬꓲ ꓚꓲ ꓛꓬ ꓠꓬ ꓟꓲꓽ ꓟꓲ ꓗꓪ ꓐꓰ ꓣꓴ ꓤ ꓟ ꓬꓲ ꓢꓯꓼ ꓗꓪ ꓐꓰ ꓣꓳ ꓟꓳꓻ ꓟ ꓥꓳ꓿ ꓬꓲ ꓔꓱꓹ ꓬꓲ ꓢꓯꓼ ꓠꓽ ꓟꓽ ꓙꓳ ꓫꓵꓽ ꓥ꓿ ꓕꓱ ꓡꓱ ꓗꓹ ꓥꓳ ꓥ꓿ ꓟꓲ ꓠꓯ ꓔꓯ ꓕꓲ ꓧꓪꓹ ꓚꓳ ꓠꓹ ꓟ ꓐꓴ ꓠꓬꓲ ꓞꓲ ꓫꓵꓽ ꓠꓬꓲ ꓪꓽ ꓐꓷˍ ꓙꓳ ꓕꓰ꓿ ꓟꓲ ꓠꓯ ꓕꓱ ꓕꓲ ꓢꓶꓽ ꓔꓯ ꓚꓳ ꓠꓹ ꓟ ꓠꓬꓲ ꓞꓲ ꓫꓵꓽ ꓠꓬꓲ ꓓ ꓕꓲ ꓧꓪꓹ ꓕꓲ ꓧꓪꓹ ꓕꓱ ꓚꓳ ꓑꓲ ꓬꓰ ꓐꓷˍ ꓙꓳ꓿ ꓢꓪꓸ ꓠꓬꓲ ꓕꓽ ꓠꓽ ꓮ ꓡꓲ ꓫꓵꓽ ꓖꓶ ꓠꓴ ꓣꓳ ꓚꓳ ꓞꓳꓹ ꓠꓬꓲ ꓞꓳ ꓟꓳꓽ ꓕꓱ ꓡꓱ ꓐꓯ ꓚꓰꓼ ꓥ꓾ ꓠꓴ ꓪꓽ ꓠꓴ ꓪꓽ ꓢꓷꓸ ꓟꓽ ꓢꓷꓸ ꓟꓽ ꓢꓷꓸ꓿ ꓫꓸ ꓪ ꓠꓽ ꓔꓳ ꓕꓽ ꓕꓱ ꓞꓳ ꓟꓳꓽ ꓕꓱ ꓐꓯ ꓚꓰꓼ ꓥ꓿ ꓫꓸ ꓪ ꓠꓽ ꓔꓳ ꓕꓽ ꓕꓱ ꓢꓲꓹ ꓜꓲ ꓡꓰ ꓠ ꓑꓳ ꓙꓳ ꓥ꓾ ꓮꓸ ꓫꓵ ꓡꓰ ꓠ ꓑꓳ ꓙꓳ ꓥ ꓕꓲ ꓐꓯ ꓚꓰꓼ ꓡꓯ꓿ ꓧꓯꓸ ꓕꓯ ꓧꓯꓸ ꓕꓯ ꓥꓪ ꓠꓴꓽ ꓚꓳ ꓒꓯꓹ ꓟꓸ ꓒ ꓮ ꓓꓶ ꓮ ꓣꓱꓽ ꓔꓲ ꓐꓶ ꓬꓰ꓿ ꓮ ꓡꓯ ꓔꓲ ꓧꓪ ꓠꓬ ꓮ ꓣꓱꓽ ꓔꓲ ꓐꓶ ꓪ ꓠꓹ ꓟ ꓚ ꓳ ꓓꓳ ꓐꓯ ꓢ ꓡꓳ ꓞꓲ ꓞꓲ ꓟ ꓕꓲ ꓪꓴ ꓕꓲ ꓟ ꓟꓯꓻ ꓖꓰ ꓐ꓿ ꓕꓲ ꓪꓴ ꓕꓲ ꓟ ꓮ ꓣꓱꓽ ꓔꓲ ꓧꓪ ꓚ ꓳ ꓓꓳ ꓳ ꓦꓳ꓾ ꓙꓱ ꓛꓲ ꓓꓽ ꓠꓽ ꓕꓲ ꓟ ꓡꓰ ꓟꓽ ꓪ ꓮ ꓡꓳ ꓤ ꓔꓳ ꓟꓯꓼ ꓧꓶ ꓟ ꓡꓰ ꓕꓲ ꓗꓪ ꓚꓳ ꓡꓰ ꓐꓯ ꓗ ꓠꓬ ꓟꓸ ꓒ ꓒꓲ-ꓡꓲ-ꓟꓷ ꓐꓴ ꓕꓲ ꓜꓴꓻ ꓟ ꓩꓴ ꓖꓴ ꓡꓳ ꓕꓲ ꓧꓪꓹ ꓛꓲ ꓐꓴ ꓓꓰ ꓮ ꓕꓯ ꓠꓬ ꓕꓲ ꓡꓰ ꓐꓯ ꓧꓪ ꓙꓳ꓿ ꓠꓬꓲꓸ ꓟꓲ ꓠꓯ ꓩꓴ ꓖꓴ ꓡꓳ ꓗꓪ ꓥꓪ ꓠꓬ ꓐꓯ ꓖꓴ ꓟꓽ ꓓ ꓙꓳˍ ꓟ ꓑꓶꓸ ꓓꓴ ꓣꓳ ꓜꓴꓻ ꓠꓬꓲ ꓥꓪ ꓒꓵꓽ ꓕꓲ ꓡꓰ ꓒꓵꓽ ꓢꓲ ꓠꓲ ꓙꓳˍ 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 ꓐꓯ ꓟꓸ ꓒ ꓐꓹ ꓐꓲ ꓟꓴꓽ ꓖꓪ ꓖꓪ ꓡꓯ ꓐꓯ ꓢꓲ ꓕꓲ ꓡꓰ ꓐꓬ ꓙꓳ ꓙꓳ ꓐꓳ ꓟ ꓔꓳ ꓪꓴꓸ ꓓꓶꓽ ꓖꓶ ꓔ ꓕꓲ ꓟ ꓤ ꓖꓶ ꓟꓽ ꓟꓳ ꓬꓲ ꓕꓲ ꓪꓯꓼ ꓕꓲ ꓟꓽ ꓟꓳ ꓤ ꓟꓸ ꓒ ꓒꓲ-ꓡꓲ-ꓟꓷ ꓕꓱ ꓐꓯ ꓙꓲ ꓕꓲ ꓔ ꓕꓲ ꓟꓽ ꓟꓳ꓿ ꓖꓳ ꓡꓱ ꓠꓬꓲ ꓮꓸ ꓫꓵ ꓖꓶ ꓬꓲ ꓠꓸ ꓑꓳ ꓙꓳ ꓥ꓿ ꓥ ꓒꓵꓽ ꓧꓪ ꓖꓶ ꓕꓲ ꓧꓪ ꓟꓽ ꓙꓲ ꓙꓲ ꓟꓯꓼ ꓔꓯ ꓡ ꓕꓯ ꓐꓯ ꓐꓯ ꓫꓵ ꓪꓽ ꓘꓴ ꓓꓴ ꓙꓰ ꓟ ꓥ꓿ ꓮꓸ ꓫꓵ ꓖꓶ ꓬꓲ ꓠꓸ ꓑꓳ ꓙꓳ ꓥ꓿ ꓖꓳ ꓡꓱ ꓠꓬꓲ ꓞꓳ ꓟꓳ ꓐꓯ ꓟ ꓗ ꓝꓲ ꓞꓲ ꓥꓳ ꓡꓯ ꓮ ꓔꓳ ꓕꓽ ꓕꓱ ꓢꓲ ꓜꓲ ꓡꓰ ꓠꓸ ꓑꓳ ꓙꓳ ꓥ ꓐꓯ ꓟ ꓠꓬ ꓐꓯ ꓟꓽ ꓗꓴ ꓢ ꓖꓴ ꓢꓷꓸ ꓙ ꓟꓳ ꓙ ꓓꓴ ꓒꓬꓱꓼ ꓡ ꓟꓽ ꓢꓷ꓿ ꓖꓳ ꓡꓱ ꓠꓬꓲ ꓪꓴ-ꓢ ꓚꓰꓼ ꓔ ꓟ ꓕꓲ ꓫꓵꓽ ꓡꓰ ꓕꓲ ꓫꓵꓽ ꓠꓬ ꓓꓵꓽ ꓙ ꓟꓶˍ ꓥ꓿ ꓦ ꓐ ꓕꓲ ꓟ ꓠꓬ ꓟꓲ ꓠꓯ ꓗꓪ ꓐꓰ ꓠꓬ ꓠꓬꓲꓽ ꓢꓯꓹ ꓦꓲ ꓟꓶꓽ ꓡꓲ ꓔꓴ ꓟꓬꓲ ꓟꓽ ꓞꓲ ꓶꓻˍ ꓡꓳ ꓐꓯˍ꓿ ꓮꓽ ꓘꓶꓸ ꓓꓰ ꓶꓻˍ ꓐꓷ ꓥ꓿ ꓣꓳ ꓟꓲ ꓠꓯ ꓕꓱ ꓕꓲ ꓢꓶꓽ ꓔꓯ ꓐꓯ ꓕꓯ ꓡꓲ ꓩꓴ ꓕꓲ ꓩꓴ ꓪꓴꓽ ꓐꓷˍ ꓬꓲ ꓠꓬ ꓡꓲ ꓩꓴ ꓕꓲ ꓩꓴ ꓛꓲ ꓪꓴꓽ ꓐꓷˍ ꓥ꓿ ꓮ ꓕꓯ ꓠꓱ ꓦꓬꓼ ꓠꓬꓲ ꓗꓪ ꓠꓬ ꓞꓳ ꓤ ꓪꓽ ꓤ ꓐꓴ ꓠꓬ ꓦ ꓐ ꓡꓳꓸ ꓡꓳ ꓗꓷ ꓡ ꓪꓴꓸ ꓞꓳ ꓠꓴ ꓠꓽ ꓢꓲ ꓟ ꓥꓳ ꓟ ꓐꓰ ꓞꓳ ꓤ ꓪꓽ ꓤ ꓐꓴ ꓠꓬ ꓦ ꓐ ꓓꓰ ꓪꓴꓸ ꓓꓵ ꓕꓱ ꓣꓳ ꓦ ꓐ ꓓꓰ ꓪꓴꓸ ꓓꓵ ꓕꓱ꓿ ꓖꓳ ꓡꓱ ꓥ ꓟꓲ ꓙꓳ ꓘꓯ-ꓠꓯ-ꓓꓲ ꓦꓬꓼ ꓠꓬꓲ ꓗꓪ USA ꓗꓪ 1969 ꓘꓳ ꓮ-ꓑꓳ-ꓡꓳ 11 ꓕꓱ ꓟ ꓠꓬ ꓠꓬꓲ ꓦ ꓐ ꓪ ꓕꓱ ꓡꓱ ꓕꓳ ꓑꓲ ꓣꓳ ꓐꓯˍ ꓟ ꓕꓲ ꓟꓲ ꓠꓯ ꓡꓰ ꓗꓪ ꓬꓲ ꓓꓳꓽ ꓟ ꓬꓲ ꓠꓲꓹ ꓪꓴꓸ ꓢꓲꓽ ꓟ ꓕꓲ ꓟꓲ ꓠꓯ ꓒꓬꓱ ꓕꓽ ꓒꓰꓹ ꓥꓪ ꓠꓴꓽ ꓢꓲ ꓟꓽ ꓫꓬꓻ ꓡꓰꓳ ꓐꓯˍ ꓙꓰ ꓕꓲ ꓦ ꓐ ꓓꓰ ꓪꓴꓸ ꓓꓵ ꓕꓱ ꓢꓴ ꓟ ꓠꓬ ꓕꓱ ꓥꓪ ꓠꓴꓽ ꓢꓲ ꓟ ꓑꓶꓸ ꓫꓵꓽ ꓣꓳ ꓕꓱ ꓐꓯˍ ꓙꓰ꓿ ꓖꓳ ꓗꓸ ꓠꓯ ꓠꓬ ꓦ ꓐ ꓓꓰ ꓪꓴꓸ ꓓꓵ ꓟꓽ ꓕꓱ ꓗꓷ ꓡꓰꓳ ꓐꓯ ꓢꓴ ꓖꓳ ꓕꓲ ꓙꓳˍ꓿ ꓖꓳ ꓡꓱ ꓠꓬꓲ 1969 ꓘꓳ ꓠꓬ ꓮ-ꓑꓳ-ꓡꓳ 11 ꓕꓱ ꓟ ꓠꓬ ꓦ ꓐ ꓗꓪ ꓐꓲ ꓐꓷˍ꓿ ꓖꓳ ꓡꓱ ꓠꓬꓲ ꓟꓲ ꓠꓯ ꓡ ꓞꓳ ꓛꓲ ꓕꓳ ꓟ ꓥ ꓕꓳ ꓑꓲ ꓬꓰˍ ꓟ ꓠꓬ ꓦ ꓐ ꓛꓲ ꓕꓱ ꓟ ꓗꓪ ꓐꓷ ꓥ ꓐꓷˍ ꓐꓯˍ ꓟ ꓔꓯ ꓕꓱ ꓡꓳ ꓡꓳꓸ ꓟꓳˍ ꓥ꓿ ꓖꓳ ꓡꓱ ꓢꓲ ꓝꓮꓲ ꓕꓲ ꓫꓵꓽ ꓠꓬ ꓦ ꓐ ꓕꓱ ꓟ ꓠꓬ ꓟꓲ ꓠꓯ ꓐꓰ ꓮꓽ ꓘꓶꓸ ꓕꓱ ꓡꓱ ꓕꓲ ꓡ ꓕꓯ ꓠꓬ ꓮꓸ ꓙꓬ ꓓꓯ ꓡ ꓟ ꓢꓲ ꓬꓲꓻ ꓡꓴꓽ ꓐꓱ ꓗꓪ ꓐꓰ ꓕꓲ ꓮꓸ ꓙꓬ ꓕꓱ ꓡꓱ ꓚꓵꓽ ꓓꓯ ꓡ ꓟ ꓮꓸ ꓙꓬ ꓙꓵꓽˍ ꓟ ꓕꓱ ꓡꓱ ꓙꓳ ꓡ ꓥ ꓐꓯ꓿ ꓟꓲ ꓠꓯ ꓚꓵꓹ ꓢꓯꓼ ꓕꓲ ꓟ ꓮꓽ ꓘꓶꓸ ꓕꓱ ꓡꓱ ꓑ ꓕꓲ ꓗꓷ ꓡꓰ ꓕꓯ ꓠꓬ ꓕꓱ ꓡꓱ ꓐꓯˍ ꓥ꓿ ꓕꓱ ꓡꓱ ꓫꓵꓽ ꓥ ꓟꓲ ꓮꓽ ꓟꓬꓸ ꓫꓵꓽ ꓕꓱ ꓡꓱ ꓙꓲ ꓖꓴ ꓙꓳˍ ꓟ ꓔꓯ ꓕꓱ ꓡꓱ ꓡꓳꓸ ꓟꓳˍ ꓒꓬꓱꓼ ꓡ ꓟ ꓔꓯ ꓕꓱ ꓡꓱ ꓡꓳꓸ ꓟꓳˍ꓿ ꓠꓬꓲꓸ ꓟꓲ ꓣꓳ ꓡꓳꓸ ꓠꓬꓲ ꓮ ꓡꓲ ꓫꓵꓽ ꓙꓳ ꓦ ꓞꓰꓹ ꓗꓪ ꓗꓸ ꓠꓲ ꓡꓰ ꓟꓽ ꓥ ꓢꓴ ꓟꓽ ꓪꓴꓸ ꓠꓬꓲ ꓕꓽ ꓕꓶꓸ ꓟ ꓦ ꓞꓰꓹ ꓦ ꓫꓵꓽ ꓗꓪ ꓗꓸ ꓠꓲ ꓦ ꓡꓳ ꓦ ꓬꓲꓻ ꓡꓰ ꓕꓲ ꓟ ꓙꓳ ꓢꓲ ꓓꓰ ꓕꓲ ꓟ ꓕꓲ ꓡꓰ ꓥ ꓐꓴ ꓙꓴ ꓒꓯꓹ ꓣꓳ ꓟ ꓟꓲ ꓠꓯ ꓕꓲ ꓟ ꓠꓲ ꓛꓬ ꓠꓬꓲ ꓕꓯ ꓠꓲ ꓮꓽ ꓙꓵ ꓛꓬ ꓕꓯ ꓠꓲ ꓦ ꓐ ꓪ ꓟꓽ ꓟꓳ ꓪ ꓪ ꓕꓯ ꓠꓲ ꓦ ꓞꓰꓹ ꓗꓷ ꓡꓰ ꓪ꓿ ꓟꓲ ꓠꓯ ꓟ ꓔꓯ ꓤ ꓕ ꓐꓳ ꓙꓲ ꓡ ꓕꓯ ꓠꓬꓲ ꓕꓲ ꓛꓶꓹ ꓤ ꓐꓯ ꓠꓲ ꓕꓲ ꓟ ꓟꓳ ꓡ ꓦ ꓫꓵ ꓗ ꓡ ꓪ꓿ ꓗꓪ ꓮ ꓔꓯ ꓪꓴꓽ ꓡ ꓮ ꓔꓯ ꓪꓴꓽ ꓡ ꓡꓳ ꓡꓳ ꓗꓷ ꓕꓽ ꓣꓳ ꓙꓲ ꓡꓱꓸ ꓟꓳ ꓕꓽ ꓦ ꓡꓳ ꓗꓷ ꓡꓰ ꓪ ꓡꓯ ꓟꓶ ꓕꓲ ꓟ ꓑꓶꓸ ꓓꓴ ꓥ ꓐꓷ ꓮ ꓘꓶꓸ ꓓꓵꓽ ꓙ ꓟꓶ ꓥ꓿ ꓖꓳ ꓟ ꓡꓰ ꓟꓽ ꓞꓲ ꓮ ꓡꓲ ꓫꓵꓽ ꓥ ꓐꓯ ꓕꓯ ꓠꓬꓲ ꓣꓳ ꓡꓲ ꓢꓴ ꓪꓽ ꓠꓱ ꓞꓳ ꓟꓳꓽ ꓐꓴ ꓠꓬ ꓦ ꓞꓰꓹ ꓟꓽ ꓥ ꓐꓯ ꓦ ꓫꓵꓽ ꓗꓪ ꓠꓬ ꓟꓸ ꓘꓪ ꓪꓽ ꓚꓴ ꓘꓶꓽ ꓠ ꓔ ꓥ꓿ ꓖꓳ ꓕꓯ ꓠꓬ ꓐꓲꓽ ꓓꓰ ꓟꓽ ꓤ ꓕꓱ ꓡꓱ ꓐꓱ ꓫꓵꓽ ꓥ ꓟꓲ ꓙꓳˍ ꓕꓱ ꓡꓰ꓿ ꓖꓳ ꓡꓱ ꓠꓬꓲ ꓦ ꓐ ꓗꓪ ꓐꓰ ꓣꓳ ꓐꓰ ꓣꓳ ꓢꓳ ꓣꓴ ꓓꓴ ꓣꓳ ꓢꓷꓸ ꓠꓲꓹ ꓐꓱ ꓶ ꓥ ꓟꓲ ꓮꓽ ꓘꓶꓸ ꓕꓱ ꓡꓱ ꓙꓳˍ ꓐꓷˍ꓿ ꓕꓱ ꓟ ꓠꓬ ꓦ ꓐ ꓔꓯ ꓟꓳꓸ ꓥꓳ꓿ ꓮ ꓟꓶ ꓢ ꓘꓶꓽ ꓕꓲ ꓘꓶꓽ ꓗꓪ ꓠꓬ ꓗꓳ ꓤ ꓔꓯ ꓟꓳꓸ ꓓꓴꓽ ꓙꓽ ꓬꓲ ꓡꓯ꓿ ꓗꓳ ꓤ ꓕꓱ ꓟ ꓠꓬ ꓬꓲꓼ ꓤ ꓠꓬꓲ ꓤ ꓐꓴ ꓪꓴ-ꓢ ꓠꓲ ꓮ ꓡꓲ ꓐꓯ ꓚꓬ ꓒꓶꓽ ꓕꓲ ꓟ ꓔꓱꓹ ꓛꓬ ꓔ ꓪ ꓡꓰ ꓟꓵꓽ ꓗꓪ ꓮꓽ ꓠꓯꓼ ꓡꓳ ꓠꓬꓲ ꓡꓳꓸ ꓐꓲꓽˍ ꓟ ꓟꓴ ꓗꓳꓸ ꓟꓽ ꓙꓳ ꓫꓵꓽ ꓥꓪ ꓠꓴꓽ ꓖ ꓡ ꓟꓵꓽ ꓫꓵꓸ ꓓꓰ ꓗꓪ ꓛꓲ ꓕꓯ ꓠꓬꓲ ꓪꓽ ꓧꓶꓽ ꓟꓵꓽ ꓗꓪ ꓛꓲ ꓕꓯ ꓠꓬꓲ ꓟꓴ ꓗꓳꓸ ꓕꓲ ꓟ ꓡꓯꓸ ꓟꓽ ꓙꓳ ꓢ ꓗꓪ ꓔꓱꓹ ꓠꓬꓲ ꓐꓲꓽˍ ꓟ ꓮꓽ ꓘꓶꓸ ꓔꓱꓹ ꓠꓬꓲ ꓠꓽ ꓮꓽ ꓘꓶꓸ ꓟꓬꓽ ꓮꓽ ꓘꓶꓸ ꓔꓱꓹ ꓠꓬꓲ ꓠꓽ ꓮꓽ ꓘꓶꓸ ꓟꓬꓽ ꓗꓳꓸ ꓤ ꓠ ꓐꓯ ꓟꓲ ꓐꓯ ꓖꓴ ꓟꓽ ꓙꓳ ꓙꓳ ꓐꓴ ꓕꓰ ꓢꓴ ꓥꓳꓽ ꓗꓪ ꓠꓬ ꓮ ꓡꓲ ꓐꓯ ꓐꓯ ꓕꓯ ꓠꓬ ꓮ ꓡꓲ ꓐꓯ ꓢꓴ ꓥꓳꓽ ꓗꓪ ꓐꓯ ꓠꓬ ꓗꓳ ꓤ ꓜꓴ ꓖꓳ ꓟ ꓔꓯ ꓠꓬ ꓖꓯ-ꓡꓯ-ꓢꓲ ꓙꓳ ꓟꓯꓻ-ꓗꓲ-ꓪꓰ ꓐꓱ ꓫꓴꓽ ꓥ ꓝꓲ ꓜꓴ ꓐꓯ ꓖꓴ ꓟꓽ ꓓ ꓮ ꓟꓬ ꓟꓽ ꓞꓲ ꓗꓳ ꓤ ꓐꓯ ꓡꓰ ꓐꓯ ꓖꓴ ꓟꓽ ꓓ ꓙꓳ꓿ ꓮꓽ ꓘꓶꓸ ꓓꓵꓽ ꓙ ꓟꓶˍ ꓟ ꓕꓲ ꓘꓶꓽ ꓙꓳ꓿ ꓥ ꓓꓵꓽ ꓙ ꓟꓶ ꓫꓵꓽ ꓡꓳ ꓙꓳ ꓒꓯꓹ ꓜꓴ ꓟꓳ ꓕꓱ ꓕꓲ ꓗꓪ ꓟꓴꓽ ꓖꓪ ꓕꓳ ꓗꓪ ꓕꓱ ꓡꓱ ꓐꓯˍ꓿ ꓟꓴꓽ ꓖꓪ ꓕꓳ ꓶ 147 ꓕꓱ ꓗꓪ ꓕꓱ ꓡꓱ ꓐꓯˍ꓿ ꓟꓴꓽ ꓖꓪ ꓕꓳ ꓶ 147 ꓕꓱ 4 ꓝꓲꓸ ꓗꓪ ꓕꓱ ꓡꓱ ꓐꓯˍ꓿ ꓗꓳ ꓤ ꓮ ꓟꓬ ꓢꓶꓽ ꓙꓳ ꓠꓯꓹ ꓟ ꓬꓲ ꓐꓯ ꓞꓶꓽ ꓢꓲ ꓮꓽ ꓙꓵ ꓔꓯ ꓬꓲ ꓟꓲ ꓟꓲ ꓖꓶ ꓔ ꓡꓳ꓿ ꓮ ꓡꓳ ꓣꓳ ꓠꓽ ꓮ ꓟꓬ ꓠꓽ ꓟꓽ ꓢꓷꓸ ꓟꓽ ꓢꓲꓽ ꓫꓬ ꓕꓳ ꓗꓪ ꓐꓳ ꓓꓳ ꓠꓬꓲ ꓖ ꓛꓲ ꓠꓽ ꓛꓳˍ ꓥ꓿ ꓮ-ꓟꓳ-ꓢꓲ ꓕꓳ ꓶ 5 ꓕꓱ 8 ꓝꓲ ꓬꓳ-ꓐꓲ ꓕꓳ ꓶ 9 ꓕꓱ 9 ꓝꓲꓸ ꓗꓪ ꓠꓯꓹ ꓠꓯ ꓗꓳ ꓤ ꓬꓲꓹ ꓖꓴˍ ꓙꓳ꓾ ꓢ ꓕꓽˍ ꓙꓳ꓾ ꓢ ꓞꓲꓼ ꓢ ꓝꓮꓲ ꓡꓰˍ ꓙꓳ꓾ ꓢꓲꓽ ꓠꓬꓴˍ ꓙꓳ꓾ ꓕꓱ ꓡꓱ ꓛꓬ ꓕꓱ ꓣꓳ ꓢꓷˍ꓿ ꓖꓳ ꓡꓱ ꓟꓲ ꓪꓴ-ꓢ ꓡꓰ ꓐꓰ ꓖꓴ ꓟꓽ ꓓ ꓣꓳ ꓪꓵꓻ ꓖꓴ ꓟꓽ ꓓ ꓟ ꓗꓳ ꓜꓽ ꓥ ꓕ ꓑꓳꓸ ꓔꓯ ꓮ ꓡꓲ ꓐꓯ ꓬꓲ ꓟꓲ ꓖꓶ ꓔ ꓥ ꓐꓯˍ ꓟ ꓕꓰ ꓪꓴ-ꓢ ꓬꓲ ꓗꓳ ꓑꓲ ꓣꓯꓼ ꓟ ꓬꓲ ꓔ ꓐꓱ ꓫꓵ ꓠꓲꓸ ꓐꓯ ꓢꓴ ꓮꓽ ꓟ ꓡꓰ ꓟꓲ ꓟꓽ ꓓ꓿ ꓮ ꓡꓲ ꓐꓯ ꓠꓬꓲ ꓪꓴ-ꓢ ꓬꓲ ꓡꓯꓼ ꓒꓯꓹ ꓗꓪ ꓚꓰꓼ ꓔ ꓟ ꓐꓴ ꓓꓴ ꓙꓳˍ ꓟ ꓥ ꓕ ꓑꓳꓸ ꓗꓳ ꓜꓽ ꓡꓰ ꓬꓲ ꓟꓲ ꓟꓬꓱ ꓔ ꓐꓯ ꓕꓯ ꓕꓲ ꓘꓶꓸ ꓪꓽ ꓠꓬꓲˍ ꓟ ꓪꓴ-ꓢ ꓕꓲ ꓣꓳ ꓡꓰ ꓬꓲ ꓔ ꓟ ꓕꓲ ꓟ ꓠꓯ ꓓꓵꓽ ꓙ ꓟꓶ ꓖꓴ ꓟꓽ ꓓꓻꓳ꓿ ꓝꓮꓲ ꓡꓰ ꓟꓽ ꓞꓲ ꓟꓵꓽ ꓪꓴꓽ ꓗꓪ ꓟ ꓗꓴ ꓜꓽ ꓜꓴ ꓔꓯ ꓔꓴ ꓠꓬꓲ ꓕꓯ ꓮ ꓡꓲ ꓫꓵꓽ ꓟꓳˍ ꓣꓳ ꓕꓱ ꓗꓪ ꓢꓲ ꓪꓰ ꓕꓲ ꓢꓲ ꓪꓰ ꓗꓷ ꓔ ꓟ ꓟꓽ ꓗꓷ ꓔ ꓠꓽ ꓟꓽ ꓫꓱꓸ ꓠꓲ ꓥ꓿ ꓢꓲ ꓪꓰ ꓗꓷ ꓔ ꓟ ꓠꓽ ꓐꓲ ꓓꓴ ꓥꓳ꓿ ꓠꓬꓲꓸ ꓟꓲ ꓟꓵꓽ ꓪꓴꓽ ꓗꓪ ꓗꓴ ꓜꓽ ꓗꓷ ꓔ ꓟ ꓠꓽ ꓪꓴ-ꓢ ꓡꓰ ꓟꓵꓽ ꓪꓴꓽ ꓗꓪ ꓢꓲ ꓪꓰ ꓗꓷ ꓔ ꓟ ꓪꓴꓸ ꓙꓳ ꓕꓱ ꓡꓱ ꓗꓹ꓿ ꓟꓵꓽ ꓪꓴꓽ ꓗꓪ ꓔꓱꓹ ꓠꓬꓲ ꓗꓷ ꓡꓳꓸ ꓐꓲ ꓐꓲ ꓥ ꓗꓴ ꓜꓽ ꓪꓴꓽˍ ꓟ ꓙꓳ ꓣꓳˍ ꓟ ꓙꓳ ꓠꓯꓼ ꓗꓴ ꓟ ꓜꓶꓻ ꓙꓳ ꓐꓯ ꓖꓴ ꓟꓽ ꓓ ꓠꓯ ꓗꓴ ꓜꓽ ꓐꓯ ꓡꓰ ꓐꓯ ꓖꓴ ꓟꓽ ꓓ꓿ ꓪꓴ-ꓢ ꓪꓽ ꓠꓬꓲˍ ꓟ ꓗꓪ ꓬꓰˍ ꓟ ꓠꓽ ꓚꓵ ꓚꓵ ꓓꓵꓽ ꓙ ꓟꓶ ꓓꓴ ꓥꓳ ꓚꓱ ꓒꓯꓹ ꓐꓴ ꓥ ꓚꓱ ꓒꓯꓹ ꓐꓴ꓿ ꓝꓮꓲ ꓠꓬ ꓟꓴꓽ ꓖꓪ ꓕꓳ 148 ꓕꓱ 3 ꓝꓲ ꓗꓪ ꓕꓱ ꓡꓱ ꓐꓯˍ꓾ ꓟꓲꓽ ꓟꓲ ꓦ ꓐꓽꓳ꓿ ꓮꓽ ꓙꓵ ꓢꓴ ꓐꓯ ꓡꓯ꓾ ꓟꓲꓽ ꓟꓲ ꓦ ꓐꓽꓳ꓿ ꓬꓲ ꓔꓯ ꓫꓱꓸ ꓖꓶ꓿ ꓐꓬꓱꓼ ꓡꓱꓼ ꓡꓱˍ ꓟ ꓗꓴ ꓜꓽ ꓮꓽ ꓙꓵꓻꓳ꓿ ꓬꓲ ꓔꓯ ꓓꓳꓹ ꓟꓴ꓿ ꓮ ꓕꓯ ꓪꓴ-ꓢ ꓬꓲ ꓡꓯꓼ ꓟꓬꓱꓽ꓾ ꓪꓴ-ꓢ ꓬꓲ ꓡꓯꓼ ꓟꓬꓱꓽ꓾ ꓪꓴ-ꓢ ꓬꓲ ꓡꓯꓼ ꓟꓬꓱꓽ ꓚꓰꓼ ꓔ ꓟ ꓟꓲꓽ ꓟꓲ ꓦ ꓐ ꓗꓴ ꓜꓽꓳ ꓬꓲ ꓔꓯ ꓫꓱꓸ ꓖꓶ ꓕꓱ ꓡꓱ ꓐꓯˍ꓿ ꓗꓷ ꓓꓵꓽ ꓙ ꓟꓶˍ ꓥ꓿ ꓠꓬꓲꓸ ꓟꓲ ꓟꓲꓽ ꓟꓲ ꓦ ꓐ ꓗꓴ ꓜꓽ ꓡꓰ ꓬꓲ ꓔꓯ ꓫꓱꓸ ꓖꓶ ꓝꓲˍ ꓕꓯ ꓠꓽ ꓣꓳ ꓡ ꓞꓳ ꓥ ꓠꓴ ꓥꓪ ꓣꓳ ꓡ ꓞꓳ ꓠꓽ ꓮ ꓘꓶꓸ ꓫꓱꓸ ꓖꓶ ꓠꓽ ꓔ꓿ ꓔꓯ ꓥꓳꓽ ꓐꓯ ꓠꓬ ꓟꓲꓽ ꓟꓲ ꓦ ꓐ ꓗꓴ ꓜꓽ ꓕꓲ ꓚꓱꓹ ꓫꓱꓸ ꓖꓶ ꓠꓽ ꓣꓳ ꓠꓬ ꓠꓬꓲ ꓚꓱꓹ ꓫꓱꓸ ꓖꓶ ꓠꓽ ꓔ꓿ ꓠꓲꓹ ꓟ ꓙꓬ ꓫꓵꓽꓳ꓿ 10 ꓚꓱꓹ ꓙꓳ ꓕꓲ ꓜꓴ ꓡꓰ ꓮ ꓠꓬꓲ ꓚꓱꓹ ꓫꓱꓸ ꓖꓶˍ ꓐꓯ꓿ ꓮ ꓟꓬ ꓫꓱꓸ ꓖꓶ ꓖꓴ ꓟꓽ ꓓ꓿ ꓖꓳ ꓡꓱ ꓠꓬꓲ ꓟꓲꓽ ꓟꓲ ꓦ ꓐ ꓡꓰ ꓪꓽ ꓠꓬꓲˍ ꓟ ꓪꓴ-ꓢ ꓔꓯ ꓫꓱꓸ ꓖꓶ ꓝꓲˍ ꓕꓯ ꓠꓽ ꓠꓬꓲꓸ ꓟꓲ ꓣꓳ ꓪꓴ-ꓢ ꓤ ꓠꓲꓹ ꓐꓴ ꓠꓬ ꓮꓽ ꓘꓶꓸ ꓫꓱꓸ ꓖꓶ ꓠ ꓗꓹ ꓥ꓾ ꓮꓽ ꓘꓶꓸ ꓫꓱꓸ ꓖꓶ ꓠ ꓗꓹ꓿ ꓮ ꓡꓲ ꓐꓯ ꓠꓬ ꓢꓲ ꓒꓽ ꓪꓴ-ꓢ ꓠꓬ ꓫꓱꓸ ꓖꓶ ꓒꓵꓽˍ ꓟ ꓪꓴ-ꓢ ꓥꓳ꓿ ꓮ ꓟꓶ ꓡꓰ ꓘꓶꓽ ꓕꓲ ꓘꓶꓽ ꓟꓲ ꓠꓯ ꓣꓳ ꓔꓬ ꓠꓹ ꓟ ꓟꓲ ꓠꓯ ꓕꓱ ꓟ ꓔꓯ ꓓꓵꓽ ꓙ ꓛꓲ ꓡꓳ꓿ ꓣꓳ ꓔꓬ ꓟ ꓟꓲ ꓠꓯ ꓕꓱ ꓟ ꓠꓬ 23 ꓕꓲ ꓐꓶꓽ ꓛꓲ ꓕꓲ ꓙꓲꓽ ꓙꓲꓽ ꓐꓰ ꓕꓲ ꓚꓳ ꓕꓲ ꓚꓳ ꓔꓬ ꓕꓲ ꓠꓬꓲ ꓢꓲ ꓙꓲꓽ ꓙꓲꓽ ꓐꓰ ꓕꓲ ꓡꓰ ꓕꓲ ꓚꓳ ꓔꓬ ꓕꓲ ꓟꓲ ꓟꓲ ꓟ ꓕꓲ ꓚꓳ ꓔꓬ ꓕꓲ ꓡꓰ ꓕꓲ ꓚꓳ ꓔꓬ ꓕꓲ ꓚꓳ ꓟ ꓢꓲ ꓗ ꓕꓲ ꓚꓳ ꓔꓬ ꓕꓲ ꓡꓰ ꓐꓰ ꓟꓲ ꓟꓲ ꓟ ꓔꓯ ꓚꓳ ꓔꓬ ꓥ ꓕꓱ ꓡꓱ ꓐꓯ꓿ 365 ꓠꓬꓲ ꓓꓻ ꓮ ꓡꓲ ꓗꓷ ꓡꓰꓳ꓿ ꓕꓲ ꓘꓳꓼ ꓚꓳ ꓛꓲ ꓡꓳ ꓥ꓿ ꓫꓸ ꓠꓯ ꓕꓲ ꓘꓳꓼ ꓚꓳ ꓛꓲ ꓡ ꓪ꓿ ꓡꓲ ꓟꓽ ꓞꓲ ꓟꓲ ꓠꓯ ꓖꓶ ꓕꓱ ꓡꓱ ꓒꓳꓹ ꓕꓳ ꓬꓲ ꓚꓲ ꓛꓲ ꓖꓶ ꓒꓳꓹ ꓟꓲꓽ ꓟꓲ ꓔꓯ ꓟꓲ ꓕꓱ ꓚꓳ ꓔꓬ ꓟ ꓑꓶꓸ ꓓꓴ ꓞꓹ ꓝꓲ ꓟꓶꓽ ꓦ ꓜꓯꓼ ꓝꓲ ꓖꓳ ꓗꓸ ꓠꓯ ꓙꓬ ꓝꓲ ꓕꓱ ꓡꓱ ꓒꓳꓹ ꓡ ꓝꓲˍ ꓟ ꓥꓳ꓿ ꓣꓳ ꓕꓲ ꓜꓴ ꓟ ꓙꓬ ꓝꓲˍ ꓓꓰꓽ ꓖꓶ ꓘꓹ ꓟꓽ ꓘꓴ ꓥ꓾ ꓞꓹ ꓝꓲˍ ꓓꓰꓽ ꓖꓶ ꓣꓳ ꓣꓳ ꓔꓳꓹ ꓟꓽ ꓘꓴ꓾ ꓟꓶꓽ ꓦ ꓜꓯꓼ ꓝꓲˍ ꓓꓰꓽ ꓖꓶ ꓔꓳꓹ ꓟꓽ ꓘꓴ ꓥ꓿ ꓮ ꓟꓯꓹ ꓔꓳꓹ ꓟꓽ ꓘꓴ꓿ ꓪꓴ-ꓢ ꓠꓽ ꓮꓸ ꓫꓵ ꓗꓪ ꓟꓲ ꓪꓽ ꓡꓰ ꓠꓹ ꓟ ꓐꓱ ꓟꓲ ꓠꓯ ꓐꓱ ꓕꓱ ꓡꓱ ꓙꓽ ꓖꓶ ꓔ ꓟ ꓠꓽ ꓮꓽ ꓘꓶꓸ ꓓꓵꓽ ꓙꓽ ꓟꓶ ꓥ꓿ ꓙꓳ ꓒꓯꓹ ꓐꓴ꓾ ꓙꓳ ꓒꓯꓹ ꓐꓴ꓿ ꓖꓳ ꓡꓱ ꓠꓬꓲ ꓟꓲ ꓠꓯ ꓠꓬ ꓟꓲꓽ ꓟꓲ ꓗꓪ ꓐꓰ ꓠꓬ 49 ꓟꓲ-ꓡꓲ-ꓬ ꓟꓬꓲ ꓶꓻ ꓥ ꓐꓯ ꓮ ꓠꓯ ꓓꓵꓽ ꓙꓽ ꓟꓶ ꓖꓴ ꓟ ꓓ꓿ ꓟꓲ ꓠꓯ ꓕꓱ ꓟ ꓣꓳ ꓠꓽ ꓟꓽ ꓢꓲ ꓢꓲ ꓚꓳ ꓔꓬ ꓐꓯ ꓡꓯ꓾ ꓮꓽ ꓘꓶꓸ ꓚꓳ ꓔꓬ ꓐꓷˍ ꓟ ꓠꓻ ꓡꓰ ꓚꓳ ꓢꓯꓼ ꓕꓱ ꓟ ꓠꓬ ꓕꓲ ꓙꓲ ꓗꓪ ꓠꓬ ꓕꓲ ꓔꓳ ꓟ ꓚꓳ ꓔꓬ ꓙꓳ꓿ ꓣꓳ ꓢꓷꓸ ꓡꓰ ꓟꓽ ꓢꓷꓸ ꓟꓽ ꓙꓲ ꓙꓲ ꓚꓳ ꓔꓬ ꓐꓷˍ ꓟ꓿ ꓖꓳ ꓡꓱ ꓟꓲ ꓣꓳ ꓜꓴꓻ ꓟ ꓟꓲ ꓠꓯ ꓚꓵꓹ ꓢꓯꓼ ꓩꓴ ꓡꓳ ꓕꓲ ꓔꓬ ꓥꓳ ꓡꓯ ꓗꓹ꓿ ꓢꓲ ꓗꓸ ꓕꓲ ꓟ ꓡꓳ ꓖꓶ ꓕꓲ ꓗꓪ ꓔꓳ ꓞꓰ ꓡ꓾ ꓢꓲ ꓢꓲ ꓕꓲ ꓟ ꓕꓲ ꓡꓳ ꓖꓶ ꓕꓲ ꓗꓪ ꓞꓰ ꓡ꓾ ꓣꓳ ꓖꓶ ꓦꓲ ꓪꓴꓸ ꓓꓵ ꓔꓶ ꓞꓰ ꓕꓲ ꓗꓪ ꓛꓲ ꓡ꓾ ꓪꓴꓸ ꓡꓰ ꓕꓽ ꓔꓶ ꓞꓰ ꓦꓲ ꓪꓴꓸ ꓓꓵ ꓙꓰ꓿ ꓮꓸ ꓫꓵ ꓓꓳ ꓟꓲ ꓠꓯ ꓚꓵꓹ ꓢꓯꓼ ꓑꓶꓸ ꓓꓴ ꓠꓴ ꓕꓲ ꓙꓲ ꓗꓪ ꓕꓲ ꓔꓳ ꓟ ꓚꓳ ꓔꓬ ꓐꓯ ꓓꓳ ꓠꓽ ꓓꓵꓽ ꓡꓰ ꓙꓲꓽ ꓙꓽ ꓖꓴ ꓟꓽ ꓓ꓿ ꓢꓲ ꓠꓲ ꓙꓳ ꓒ ꓐꓴ ꓕꓱ ꓡꓱ ꓐꓯˍ ꓟꓲ ꓛꓬ ꓕꓲ ꓟ ꓕꓲ ꓙꓲ ꓗꓪ 100 ꓟ ꓛꓬ ꓚꓳ ꓚꓰꓼ ꓐꓯ ꓠꓬ ꓣꓳ ꓜꓴꓻ ꓟ ꓠꓬ ꓮꓲ-ꓢꓲ-ꓘꓰ ꓛꓱꓼ ꓬꓰ ꓥꓳ ꓐꓯ꓿ ꓪꓽ ꓘꓴ ꓛꓱꓼ ꓬꓰ ꓥꓳ ꓐꓯ꓿ ꓔꓯ ꓪꓽ ꓐꓯ ꓕꓲ ꓙꓲ ꓗꓪ 100 ꓟ ꓛꓬ ꓚꓳ ꓐꓯ ꓠꓬ ꓣꓳ ꓜꓴꓻ ꓟ ꓠꓬ ꓪꓽ ꓘꓴ ꓛꓱꓼ ꓬꓰ ꓥꓳ ꓣꓳ ꓟꓽ ꓥ ꓐꓯ ꓠꓬ ꓮꓸ ꓔꓳꓸ ꓓꓳ ꓢꓲ ꓠꓲ ꓐꓬ ꓡꓰ ꓖꓴˍ ꓥꓳ ꓕꓱ ꓡꓱ ꓐꓯˍ꓿ ꓖꓳ ꓡꓱ ꓠꓬ ꓣꓳ ꓢꓴ ꓐꓯ ꓗꓷꓳ꓿ ꓪꓴ-ꓢ ꓠꓽ ꓕꓲ ꓫꓵꓽ ꓡꓰ ꓕꓲ ꓫꓵꓽ ꓡꓰ ꓖ ꓙꓳ ꓙꓳˍ ꓮ ꓡꓲ ꓟꓬꓱ ꓛꓲ ꓚꓳ ꓠꓹ ꓟ꓾ ꓮ ꓡꓲ ꓶꓻ ꓛꓲ ꓚꓳ ꓠꓹ ꓟ꓾ ꓮ ꓟꓬ ꓕꓶꓸ ꓠ ꓚꓳ ꓠꓹ ꓟ ꓮꓽ ꓚꓵ ꓠꓬ ꓪꓴ-ꓢ ꓬꓲ ꓪꓽ ꓠꓬꓲˍ ꓟ ꓗꓪ ꓐꓰ ꓪꓴ-ꓢ ꓬꓲ ꓟꓯꓼ ꓔꓲ ꓟꓯꓼ ꓔꓲ ꓗꓪ ꓟ ꓥ꓾ ꓪꓴ-ꓢ ꓬꓲ ꓢꓪꓸ ꓢꓪꓸ ꓗꓪ ꓐꓰ ꓮꓽ ꓝꓳꓸ ꓡꓰ ꓢꓪ ꓗꓷ ꓔ ꓪ꓿ ꓕꓱ ꓔꓲ ꓗꓷ ꓪꓽ ꓠꓬꓲˍ ꓟ ꓪꓴ-ꓢ ꓡꓰ ꓟꓲ ꓠꓯ ꓔꓯ ꓣꓳ ꓒꓳꓹ ꓣꓳ ꓔꓯ ꓦꓬꓼ ꓠꓬꓲ ꓖꓶ ꓡ꓾ ꓦ ꓐ ꓖꓶ ꓡ꓾ ꓬꓲ ꓘꓳꓼ ꓖꓶ ꓡ꓾ ꓮꓽ ꓙꓵ ꓡꓱꓸ ꓠꓬ ꓪꓴ-ꓢ ꓬꓰˍ ꓟ ꓥ ꓐꓯ ꓡꓯ ꓕꓲ꓿ ꓮ ꓠꓯ ꓚꓴ ꓒꓯꓹ ꓐꓴ ꓣꓳ ꓟ ꓪꓳꓹ ꓔꓬ ꓢꓲ ꓠꓲ ꓓꓵꓽ ꓙꓽ ꓐꓯ ꓓꓵꓽ ꓙꓽ ꓖꓴ ꓟꓽ ꓓ꓿ ꓮꓽ ꓘꓶꓸ ꓓꓵꓽ ꓙꓽ ꓟꓶˍ ꓥ ꓥ꓿ ꓖꓳ ꓡꓱ ꓠꓬꓲ ꓬꓲꓼ ꓤ ꓠꓬꓲ ꓤ ꓐꓴ ꓕꓱ ꓟ ꓠꓬꓲ ꓪꓴ-ꓢ ꓗꓪ ꓐꓰ ꓬꓰˍ ꓟ ꓥ ꓡꓳ꓿ ꓠꓬꓲꓸ ꓟꓲ ꓮꓽ ꓢꓳ ꓐꓯˍ ꓟ ꓡꓰ ꓐꓰ ꓥꓳ꓿ ꓕꓲ ꓦ ꓟꓬꓲ ꓛꓲˍ ꓚꓳ ꓝꓲ ꓐꓯ ꓠꓯ ꓟꓲ ꓠꓯ ꓠꓬ ꓡꓰ ꓥ ꓟꓲ ꓮꓸ ꓔꓳꓸ ꓘꓴꓸ ꓒꓬꓱꓼ ꓡ ꓥꓳ꓿ ꓠꓲꓸ ꓟꓲ ꓣꓳ ꓦꓲ ꓘꓴꓽ ꓗꓪ ꓟꓯꓼ-ꓗꓳ-ꓪꓰ ꓙꓳ ꓢꓴ ꓙꓳˍ ꓡꓰ ꓥ꓿ ꓕꓲ ꓫꓵꓽ ꓫꓵꓽ ꓤ ꓬꓲ ꓙꓬ ꓗꓷ ꓕꓽ ꓟꓯꓼ-ꓗꓳ-ꓪꓰ ꓬꓰˍ ꓥꓳ ꓡꓯ ꓗꓹ ꓕꓲ ꓗꓪ ꓬꓲ ꓫꓵꓸ ꓓꓴ ꓙꓳ ꓡꓯ ꓗꓹ ꓝꓲ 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 ꓕꓲ ꓫꓵꓸ ꓤ ꓥꓳ ꓡꓯ ꓟ ꓥ꓿ ꓠꓴ ꓮ ꓙꓳ ꓙꓳ ꓮ ꓙꓳ ꓒ ꓫꓵꓸ ꓖꓶ ꓥꓳ ꓠꓴ ꓡꓰ ꓗꓷ ꓡꓰ ꓠꓴ ꓜꓽ ꓓꓴ ꓟ ꓠꓴ ꓧꓪꓽ ꓒꓵꓽ ꓟ ꓠꓽ ꓗꓷ ꓡꓰ ꓥꓪ ꓙꓰ ꓛꓲ ꓖꓪ ꓥꓳ ꓡꓯ ꓗꓹ꓿ ꓪꓴꓸ ꓡꓰ ꓠꓬꓲ ꓪꓴ-ꓢ ꓠꓬ ꓮ ꓡꓲ ꓕꓲ ꓙꓲ ꓟ ꓫꓵꓸ ꓠꓹ ꓪꓴ-ꓢ ꓠꓲ ꓗꓷ ꓮ ꓡꓲ ꓕꓲ ꓙꓲ ꓝꓲ ꓫꓵꓸ ꓠꓹ ꓪꓴ-ꓢ ꓠꓲ ꓙꓽ ꓖꓶ ꓔ ꓫꓵꓽ ꓥ ꓐꓯ ꓡꓯ꓿ ꓮ ꓠꓯ ꓙꓳ ꓒꓯꓹ ꓐꓴ ꓪꓴ-ꓢ ꓕꓲ ꓘꓶꓸ ꓪꓽ ꓠꓬꓲˍ ꓟ ꓠꓽ ꓮ ꓟꓬꓸ ꓟꓽ ꓞꓲ ꓓꓵꓽ ꓙꓽ ꓟꓶ ꓓꓴ ꓥꓳ꓿ ꓬꓲ-ꓢ-ꓬꓲ ꓕꓳ ꓶ ꓗꓪ ꓡꓳꓸ ꓠꓬꓲ ꓡꓯ꓾ ꓬꓲ-ꓢ-ꓬꓲ ꓕꓳ ꓶ 40 ꓕꓱ ꓗꓪ ꓡꓳꓸ ꓠꓬꓲ ꓡꓯ꓿ ꓬꓲ-ꓢ-ꓬꓲ ꓕꓳ ꓶ 40 ꓕꓱ ꓗꓪ ꓖꓶ ꓓꓵꓽ ꓙꓽ ꓟꓶ ꓟ ꓕꓲ ꓘꓶꓽ ꓐꓯˍ 22 ꓝꓲ ꓕꓱ ꓗꓪ ꓕꓱ ꓡꓱ ꓐꓯˍ꓾ ꓟꓲ ꓠꓯ ꓡꓳꓸ ꓬꓲ ꓚꓳ ꓚꓱꓹ ꓪꓴꓸ ꓗꓪ ꓠꓬꓲꓸ ꓠꓸ ꓡꓰ ꓢꓴ ꓡꓰ ꓚꓰꓼ ꓔ ꓟ ꓥꓳ꓿ ꓟꓲ ꓠꓯ ꓗꓪ ꓔꓬ ꓢꓴ ꓠꓬ ꓬꓲ ꓟꓲꓽ ꓙꓬ ꓗꓪ ꓚ ꓑꓴˍ ꓡꓰ ꓐꓰ ꓗꓹ ꓡꓳ꓿ ꓬꓲ ꓡꓰ ꓟꓵꓽ ꓪꓴꓽ ꓔꓯ ꓠꓬ ꓗꓳꓹ ꓛꓬ ꓡꓰ ꓐꓰ ꓔꓶꓸ ꓔ ꓢꓲ ꓟꓴꓽ ꓗꓪ ꓔꓯ ꓠꓬ ꓟꓶ ꓔꓶꓸ ꓦꓲˍ ꓡꓰ ꓐꓰ ꓒꓬꓱꓼ ꓔ ꓡꓳ꓿ ꓮ ꓠꓯ ꓮ ꓟꓶ ꓢꓷꓸ ꓠꓲꓹ ꓙꓳ ꓢꓴ ꓒ ꓐꓴ ꓔꓯ ꓮ ꓡꓲ ꓕꓲ ꓫꓵꓽ ꓖꓶ ꓠꓲ ꓔꓳꓹ ꓫꓬ ꓟꓶ ꓥ ꓐ꓿ ꓬꓲ ꓔꓱꓹ ꓬꓲ ꓕꓱ ꓡꓱ ꓟꓵꓽ ꓪꓴꓽ ꓗꓪ ꓕꓱ ꓡꓱ ꓩꓴꓽ ꓤ ꓩꓴꓽ ꓕꓱ ꓡꓱ ꓮ ꓔꓬ꓿ ꓠꓴ ꓪꓽ ꓒꓯꓹ ꓛꓲ ꓐꓴ ꓗꓪ ꓙꓰ ꓠꓬꓲ ꓢꓴ ꓢꓷꓸ ꓥ꓿ ꓒꓯꓹ ꓛꓲ ꓐꓴ ꓗꓪ ꓟꓬꓱꓺ ꓖꓶ ꓠꓬ ꓒꓯꓹ ꓛꓲ ꓐꓴ ꓗꓪ ꓡꓯꓼ ꓒꓯꓹ ꓛꓲ ꓠꓬ ꓶꓼ ꓓꓳ ꓫꓱꓹ ꓓꓳ ꓟ ꓡꓯꓼ ꓫꓵ ꓚꓳ ꓠꓹ ꓥ ꓒꓯꓹ ꓛꓲ ꓐꓴ ꓟꓯꓼ ꓶ꓿ ꓖꓳ ꓗꓪ ꓟꓲꓽ ꓦꓲ ꓟꓲꓽ ꓦꓲ ꓒ ꓡꓳ ꓓꓽ ꓟ ꓟꓲꓽ ꓦꓲ ꓟꓲꓽ ꓦꓲ ꓚꓳ ꓚꓳ ꓓꓴ ꓕꓯ ꓪꓴꓸ ꓮ ꓡ ꓐꓯ ꓐꓰ ꓟꓽ ꓗꓴꓸ ꓟ ꓥ ꓕꓲ ꓒꓲꓽ ꓟ ꓡꓯꓸ ꓮ ꓡ ꓕꓱ ꓣꓳ ꓪꓽ ꓘꓴ ꓦꓲ ꓪꓴꓻ ꓔ ꓡꓰ ꓟꓽ ꓢꓷꓸ ꓟ ꓠꓴ ꓢ ꓘꓪ ꓔꓯ ꓟꓽ ꓪꓴꓸ ꓠ ꓠꓹ ꓠꓬꓲ ꓪꓴꓽ ꓪꓴꓽ ꓕꓱ ꓡꓱ ꓑ ꓙꓽ ꓟ ꓬꓲ ꓚꓳ ꓢꓯꓼ ꓕꓲ ꓟ ꓖꓳ ꓡꓱ ꓟꓲ ꓟꓲ ꓠꓯ ꓕꓱ ꓟ ꓮ ꓟꓬ ꓚꓳ ꓟꓲ ꓡꓰ ꓠꓲ ꓬꓲ ꓢꓯꓼ ꓣꓳ ꓑ ꓙꓽ ꓟꓲ ꓠꓯ ꓚꓳ ꓚꓳ ꓬꓲ ꓢꓯꓼ ꓑ ꓙꓽ ꓤ ꓠꓱ ꓥꓳ ꓢꓯꓼ ꓗꓪ ꓬꓲ ꓠꓯꓸ ꓐꓯ ꓟꓽ ꓑ ꓙꓽ ꓥ꓿ ꓠꓴ ꓕꓲ ꓘꓶꓸ ꓪꓽ ꓠꓬꓲˍ ꓟ ꓕꓱ ꓟꓬ ꓟꓬꓱ ꓕꓱ ꓡꓱ ꓚꓳ ꓔꓬ ꓡꓰ ꓬꓲ ꓢꓯꓼ ꓟꓽ ꓑ ꓙꓽ꓿ ꓟꓴꓽ ꓖꓪ ꓕꓳ 19 ꓕꓱ ꓗꓪ ꓐꓯ ꓕꓯ ꓠꓬ ꓮ ꓡꓲ ꓐꓯˍ ꓐꓯ ꓕꓯ ꓠꓬ ꓪꓴ-ꓢ ꓟꓬꓱꓽ ꓪꓴꓽ ꓗꓪ ꓟ ꓙꓳˍ ꓟ ꓥ ꓕ ꓑꓳꓸ ꓡꓰ ꓪꓴ-ꓢ ꓬꓲ ꓟꓲ ꓓꓳꓽ ꓔꓯ ꓟꓸ ꓖꓶ ꓔꓬ ꓡꓳ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓬꓲ ꓮ ꓡꓲ ꓪꓽ ꓠꓬꓲˍ ꓐꓯˍ ꓟ ꓟꓽ ꓪꓳꓹ ꓔꓬ ꓢꓲ ꓟꓬꓱꓽ ꓗꓪ ꓔꓱꓹ ꓠꓬꓲ ꓪꓴ-ꓢ ꓬꓲ ꓪꓽ ꓠꓬꓲˍ ꓟ ꓔꓯ ꓣꓳ ꓟꓳꓻ ꓡ ꓓꓴ ꓥꓳ ꓥ꓿ ꓪꓴ-ꓢ ꓬꓲ ꓪꓽ ꓠꓬꓲˍ ꓟ ꓙꓲ ꓥꓳ꓿ ꓖꓳ ꓡꓱ ꓠꓬꓲ ꓟꓲ ꓠꓯ ꓠꓬꓲ ꓡꓳꓸ ꓡꓳꓸ ꓗꓹ ꓐꓯˍ ꓥ꓿ ꓧꓹ ꓕꓲ ꓥ ꓟꓲ ꓕꓲ ꓧꓪꓹ ꓠꓬ ꓐꓯ ꓟ ꓫꓱꓸˍ ꓡꓳ꓿ ꓮ ꓐꓽ ꓐꓲ ꓤ ꓠꓱ ꓤ ꓠꓱ ꓠꓬ ꓮ ꓡꓲ ꓬꓰ ꓕꓳ ꓵ ꓔꓬ ꓢꓲ ꓠꓲ ꓟꓲ ꓠꓯ ꓠꓬ ꓡꓳꓸ ꓡꓳꓸ ꓗꓹ ꓡꓳ ꓐꓯ ꓵ ꓔꓬ ꓣꓳ꓿ ꓬꓲ ꓐꓹ ꓐ ꓟ ꓗꓪ ꓙ ꓚ ꓔꓯ ꓥ ꓤ ꓥ ꓤ ꓕꓯ ꓢꓲ ꓟ ꓥ ꓢꓲ ꓟ ꓥ ꓢꓲ ꓟꓽ ꓙꓳ ꓠꓴ ꓐꓯ ꓟ ꓟꓲ ꓠꓯ ꓠꓬ ꓡꓳꓸ ꓡꓳꓸ ꓗꓹ ꓟ ꓚꓰ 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 ꓗꓳ ꓡꓯ ꓕꓱ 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 ꓠꓴ ꓟꓳꓻ ꓠꓴ ꓟꓳꓻ ꓐꓯ ꓣꓳ꓿ ꓮ ꓡꓲ ꓟꓽ ꓓ ꓮ ꓐ ꓔꓯ ꓮ ꓡꓲ ꓗꓷ ꓔꓳ ꓔꓳ ꓗꓷ ꓔꓳ ꓟ ꓑꓶꓸ ꓡꓯ ꓥ꓿ ꓮ ꓐꓯ ꓬꓲ ꓤ ꓟ ꓐꓯ ꓔꓯ ꓫꓬꓹ ꓠꓲ ꓪ ꓠꓬꓲ ꓕꓳ ꓘꓳ ꓝꓲ ꓛꓲ ꓡꓳ ꓐꓯ ꓡꓳ ꓥ꓿ ꓕꓳ ꓘꓳ ꓝꓲ ꓛꓲ ꓡ ꓪ꓿ ꓮ ꓡꓯ ꓖꓪ ꓙꓳ ꓠ ꓠꓬꓲ ꓘꓶꓽ ꓟ ꓠꓬ ꓡꓰ ꓡ ꓟꓲ ꓠꓯ ꓠꓬ ꓮ ꓡꓲ ꓗꓹ ꓡ ꓐꓯ ꓟ ꓠ ꓠꓬꓲ ꓘꓶꓽ ꓟ ꓐꓴ ꓒꓴ ꓡ ꓪ꓿ ꓮ ꓕꓯ ꓬꓲ ꓗꓷ ꓢꓪꓸ ꓠꓬꓲ ꓢ ꓐꓷ ꓮ ꓐ ꓠꓲ ꓐꓯ ꓠꓬꓲ ꓡꓳꓸ ꓡꓳꓸ ꓛꓲ ꓛꓲ ꓗꓹ ꓐꓯˍ ꓟ ꓮ ꓡꓲ ꓓꓴ ꓠꓲ ꓟꓸ ꓟ ꓠꓲ ꓐꓹ ꓓ ꓡꓳꓸ ꓡꓳꓸ ꓗꓹ ꓐꓯˍ ꓟ ꓐꓯ ꓢꓲ ꓮ ꓡꓲ ꓥ ꓥ ꓝꓲ ꓐꓯ ꓢꓲ ꓠꓲ ꓟꓲ ꓠꓯ ꓕꓱ ꓟ ꓠꓬ ꓙꓳ ꓦꓲ ꓗꓪ ꓐꓯ ꓠꓬ ꓡꓳꓸ ꓡꓳꓸ ꓗꓹ ꓡꓳ꓿ ꓮ ꓐ ꓠꓲ ꓐꓯ ꓠꓬ ꓑꓬ ꓑꓬ ꓗꓹ ꓡꓳ ꓐꓳ ꓡ ꓙꓳ꓿ ꓮ ꓐ ꓔꓯ ꓗꓷ ꓬꓲ ꓠ ꓠꓹ ꓐꓷ ꓥ꓿ ꓟꓸ ꓒ ꓟꓸ ꓟ ꓔꓯ ꓗꓷ ꓬꓲ ꓠ ꓠꓹ ꓐꓷ꓿ ꓪꓰ ꓢꓲ ꓫꓬ ꓕꓳ ꓗꓪ ꓟꓲ ꓠꓯ ꓠꓬ ꓡꓳꓸ ꓡꓳꓸ ꓗꓹ ꓡꓳ ꓕꓱ ꓡꓱ ꓐꓯˍ ꓥ꓿ ꓟ ꓠꓬ ꓣꓳ ꓘꓴ ꓣꓳ ꓓꓻ ꓫꓵ ꓥꓳ꓿ ꓖꓳ ꓡꓱ ꓠꓬꓲ ꓠꓬꓲ ꓟꓲ ꓢꓪ ꓠꓬꓲ ꓠꓯ ꓠꓴ ꓪꓴ-ꓢ ꓠꓲ ꓮ ꓟꓬ ꓔꓴ ꓘꓳ ꓓꓯ ꓚꓰꓼ ꓔ ꓟ ꓠꓬꓲ ꓟꓲ ꓢꓷꓸ ꓠꓲꓹ ꓙꓳ ꓢꓴ ꓐꓴ ꓧꓪ ꓡꓰ ꓧꓪ ꓟꓲ ꓖꓴ ꓟꓽ ꓓ꓿ ꓟꓬꓱꓽ ꓗꓪ ꓬꓲ ꓫꓵꓽ ꓬꓲ ꓫꓵꓽ ꓮꓽ ꓘꓶꓸ ꓧꓪ ꓟꓲ ꓠꓬꓲˍ ꓙꓳ꓿ ꓠꓬꓲ ꓠꓬꓲ ꓮ ꓡꓲ ꓐꓯ ꓙꓳ ꓟꓸ ꓐꓯ ꓟ ꓗꓪ ꓟꓶ ꓥ꓿ ꓮ ꓙꓰ ꓢꓰ ꓤ ꓠꓱꓽˍ ꓙꓳ꓿ ꓮ ꓔꓯ ꓔꓯ ꓕꓲ ꓫꓵꓽ ꓠꓱꓽ ꓠꓱ ꓗꓹ ꓙꓳ ꓐꓱ ꓫꓵꓽ ꓠꓬꓲ ꓟꓲ ꓢꓷꓸ ꓠꓲꓹ ꓙꓳ ꓒ ꓐꓴ ꓮꓽ ꓘꓶꓸ ꓧꓪ ꓔꓬ ꓧꓪ ꓟꓲ ꓖꓴ ꓟꓽ ꓓ꓿ ꓪꓴ-ꓢ ꓬꓲ ꓪꓽ ꓠꓬꓲˍ ꓟ ꓢꓷꓸ ꓠꓲꓹ ꓔꓯ ꓣꓱꓽ ꓠꓬ ꓕꓱ ꓡꓱ ꓛꓲˍ ꓡꓰ ꓠꓲ ꓖꓽ ꓟꓶ ꓟꓽ ꓓ꓿ ꓕꓱ ꓘꓶꓸ ꓛꓲ ꓪꓽ ꓠꓬꓲˍ ꓟ ꓪꓴ-ꓢ ꓡꓰ ꓟꓴꓽ ꓘꓴꓽ ꓒꓳꓹ ꓡꓰ ꓝꓲ ꓕꓱ ꓡꓱ ꓐꓰ ꓬꓰˍ ꓟ ꓟꓬꓱꓽ ꓕꓱ ꓟ ꓠꓬ ꓣꓳ ꓠꓬ ꓓꓵꓽ ꓙꓽ ꓟꓶ ꓓꓴ ꓥ ꓡꓳ꓿ ꓖꓳ ꓡꓱ ꓠꓬꓲ ꓢꓴ ꓥꓳ ꓗꓪ ꓠꓬ ꓮꓽ ꓟꓯꓹ ꓤꓲ ꓐꓯˍ ꓟ ꓠꓬ ꓕꓱ ꓟ ꓑꓶꓸ ꓓꓴ ꓐꓱ ꓫꓵꓽ ꓥ ꓐꓷˍ ꓚꓱ ꓒꓯꓹ ꓐꓴ꓿ ꓖꓳ ꓡꓱ ꓠꓬꓲ ꓟꓲ ꓠꓯ ꓠꓬ ꓡꓳꓸ ꓡꓳꓸ ꓗꓹ ꓡꓳ꓿ ꓟꓲ ꓠꓯ ꓠꓬ ꓕꓱ ꓡꓱ ꓪꓴ-ꓢ ꓡꓰ ꓚꓰꓼ ꓔ ꓟ ꓥꓳ꓿ ꓝꓮꓲ ꓠꓬ ꓬꓳ-ꓐꓲ ꓕꓳ 26 ꓕꓱ 7 ꓝꓲꓸ ꓗꓪ ꓕꓱ ꓡꓱ ꓐꓯˍ꓿ ꓟꓲ ꓠꓯ ꓕꓱ ꓟ ꓠꓬ ꓟꓵꓽ ꓗꓪ ꓮꓸ ꓔꓬ ꓥ ꓐꓯˍ ꓟ ꓖꓳ ꓟ ꓖꓶ ꓬꓯꓼ ꓡꓳ ꓕꓰ꓿ ꓮ ꓡꓲ ꓕꓲ ꓘꓶꓽ ꓡꓰ ꓐꓯ ꓓꓻ ꓫꓵꓽ ꓟꓽ ꓥ꓿ ꓪꓴ-ꓢ ꓕꓳ ꓶ ꓗꓪ ꓐꓯ ꓓ ꓟ ꓮꓽ ꓚꓵ ꓡꓱ ꓠꓬ ꓠꓬꓲꓸ ꓟꓲ ꓢꓷꓸ ꓠꓲꓹ ꓙꓳ ꓢꓴ ꓐꓴ ꓧꓪ ꓥ ꓟꓲ ꓕꓱ ꓡꓱ ꓕꓲ ꓧꓪ ꓟꓶ ꓠꓱꓸ ꓐꓯ ꓕꓲ ꓫꓵꓽ ꓟꓽ ꓧꓪ ꓟꓶ꓿ ꓪꓴ-ꓢ ꓕꓳ ꓶ ꓗꓪ ꓮ ꓡꓲ ꓐꓯ ꓔ ꓠꓬ ꓖꓳ ꓡꓱ ꓒꓬꓱꓼ ꓡ ꓙꓳˍ ꓫꓵꓽ ꓥ ꓐꓷˍ ꓐꓯˍ ꓟ ꓔꓯ ꓣꓳ ꓡꓳꓸ ꓟꓳ ꓓꓻˍ ꓡꓳ꓿ ꓮ ꓟꓶ ꓠꓬ ꓒ ꓕꓲ ꓣꓳ ꓒ ꓕꓲ ꓕꓲ ꓘꓶꓽ ꓙꓳˍ ꓢꓲ ꓟꓴꓽ ꓖꓪ ꓕꓳ ꓶ 115 ꓕꓱ 16 ꓝꓲꓸ ꓗꓪ ꓡꓳꓸ ꓠꓬꓲ ꓡꓯ꓿ ꓮꓽ ꓠꓱ ꓕꓯˍ ꓡꓰ ꓢꓷꓸ ꓠꓲꓹ ꓙꓳ ꓢꓴ ꓐꓴ ꓟꓽ ꓧꓪ ꓟꓲ ꓕꓯˍ ꓡꓰ ꓪꓴ-ꓢ ꓕꓳ ꓶ ꓗꓪ ꓣꓳ ꓔꓯ ꓐꓯ ꓟꓸ ꓖꓶ ꓡ ꓟ ꓟꓴꓽ ꓖꓪ ꓕꓳ ꓶ 115 ꓕꓱ 16 ꓝꓲꓸ ꓗꓸ ꓠꓯꓸ ꓢꓲ ꓗꓪ ꓟꓴꓽ ꓗꓪ ꓠꓬ ꓬꓰ-ꓧꓪꓽ ꓔꓯ ꓟ ꓥ ꓡꓳ꓿ ꓟꓲ ꓠꓯ ꓠꓽ ꓬꓲ ꓡꓰ ꓞꓳ ꓤ ꓔꓯ ꓖꓶ ꓔ ꓡꓳ꓿ ꓮ ꓟꓶ ꓠꓯ ꓠꓲ ꓮ ꓡꓲ ꓐꓯ ꓞꓳ ꓥꓳꓽ ꓐꓯ ꓠꓬ ꓢꓴꓽ ꓔꓳ ꓙ ꓖꓴ ꓕꓲ ꓡꓳ ꓥ꓿ ꓮ ꓡꓲ ꓐꓯ ꓢꓴꓽ ꓔꓳ ꓙ ꓖꓴ ꓣꓳ ꓚꓲ ꓛꓬ ꓔꓯ ꓟꓳꓸ ꓟꓴꓽ ꓗꓪ ꓠꓽ ꓪꓴ-ꓢ ꓶꓼ ꓥꓳ ꓙꓳ꓿ ꓮ ꓫꓵ ꓐꓴ ꓕꓱ ꓡꓱ ꓐꓯˍ ꓗꓸ ꓟꓴꓽ ꓗꓪ ꓪꓴ-ꓢ ꓔꓬ ꓥꓳ ꓡ ꓗ ꓟꓴꓽ ꓗꓪ ꓪꓴ-ꓢ ꓔꓬ ꓟ ꓪꓴ-ꓢ ꓶꓼ ꓬꓲ ꓗꓪꓽ ꓫꓵꓻ ꓐꓯ ꓫꓵ꓿ ꓦ ꓐ ꓘꓶꓻ ꓕꓳ ꓗꓪ ꓥ ꓐꓯ ꓕꓯ ꓠꓲ ꓠꓴ ꓟꓵꓽ ꓪꓴꓽ ꓗꓪ ꓠꓴ ꓟꓬ ꓓ ꓣꓳ ꓠꓬꓲ ꓠꓴ ꓬꓲ ꓘꓶꓻ ꓘꓶꓻ ꓠꓴ ꓔꓬ ꓖꓴ ꓥꓪ ꓠꓲ ꓗꓹ ꓕꓲ ꓗꓹ ꓥꓳ ꓐꓯ ꓫꓵ꓿ ꓪꓴ-ꓢ ꓟꓵꓽ ꓗꓪ ꓡꓰ ꓮꓽ ꓔꓳ ꓔꓳ ꓪꓴ-ꓢ ꓠꓲꓹ ꓡꓶꓽ ꓗꓪ ꓟꓶ ꓥ ꓠꓲ ꓞꓳ ꓤ ꓠꓬ ꓔꓬ ꓟꓽ ꓒꓬꓱꓼ ꓡ ꓔꓬ ꓟꓽ ꓐ ꓡ꓿ ꓗꓴ ꓡꓱ ꓠꓬꓲ ꓟꓵꓽ ꓪꓴꓽ ꓗꓪ ꓠꓬ ꓪꓴ-ꓢ ꓖꓳ ꓐꓯ ꓠꓯ ꓪꓴ-ꓢ ꓙꓵꓽ ꓠꓬꓲ ꓕꓲ ꓡꓯ ꓐꓯ ꓔꓬ ꓫꓵ ꓥꓳ꓿ ꓟꓲ ꓠꓯ ꓕꓱ ꓟ ꓠꓯ ꓞꓳ ꓤ ꓔꓯ ꓡꓯꓼ ꓙꓱ ꓔ ꓥ ꓙꓳ꓿ ꓣꓳ ꓜꓴꓻ ꓟ ꓮꓽ ꓟ ꓕꓱ ꓡꓱ ꓕꓱ ꓡꓱ ꓫꓵꓽ ꓗꓪ ꓶꓻ ꓶꓻ ꓐꓯ ꓕꓲ ꓚ ꓓꓰꓳ ꓫꓵꓽ ꓮꓽ ꓟ ꓙꓳ ꓙꓳ꓿ ꓚꓲ ꓚ ꓟꓽ ꓙꓳ ꓠꓬ ꓢꓲ ꓗꓸ ꓟꓽ ꓙꓳ ꓮꓽ ꓟ ꓬꓲ ꓚ ꓟꓽ ꓗꓴꓸ ꓡꓯ꓿ ꓟꓲ ꓠꓯ ꓕꓱ ꓞꓲꓼ ꓞꓲ ꓗꓪ ꓣꓳ ꓚ ꓔꓬ ꓥꓳ꓿ ꓠꓬꓲꓸ ꓟꓲ ꓧꓶꓽ ꓒ ꓢꓯꓸ ꓐꓬꓱꓽ ꓮꓽ ꓘꓶꓸ ꓓꓶꓽˍ ꓥ꓿ ꓧꓶꓽ ꓒ ꓢꓯꓸ ꓐꓬꓱꓽ ꓟ ꓠꓯ ꓠꓲ ꓮ ꓡꓲ ꓐꓯ ꓬꓲ ꓪꓽ ꓠꓲ ꓕꓱ ꓡꓱ ꓕꓱ ꓡꓱ ꓬꓲ ꓢꓲ ꓔꓽ ꓔꓳꓽ ꓕꓲ ꓫꓵꓽ ꓫꓵꓽ ꓬꓲ ꓦ ꓔꓯ ꓮꓸ ꓓꓲ ꓬꓲ ꓦ ꓣꓳ ꓖꓳ ꓠꓯ ꓠꓬ ꓟꓵꓽ ꓪꓴꓽ ꓗꓪ ꓙꓱ ꓢ ꓕꓽ ꓛꓲ ꓚꓬꓴ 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 ꓟꓵꓽ ꓪꓴꓽ ꓮꓽ ꓘꓶꓸ ꓛꓲ ꓪꓴꓽ ꓮꓽ ꓘꓶꓸ ꓟꓳꓻ ꓥ ꓢꓯꓸ ꓐꓬꓱꓽ ꓗꓪ ꓠꓴ ꓟꓳꓻ ꓑꓮꓽ ꓑꓳ ꓚꓲ ꓥ ꓡ ꓫꓵꓽ ꓚꓲ ꓥ ꓟꓽ ꓜꓳ ꓗꓪ ꓟꓵꓽ ꓪꓴꓽ ꓗꓪ ꓕꓲ ꓮꓽ ꓔꓳ ꓔꓯ ꓗꓹ ꓛꓲ ꓪꓴꓽ ꓮꓽ ꓘꓶꓸ ꓟꓳꓻ ꓡꓯ ꓮꓽ ꓔꓳ ꓗꓶꓸ ꓓꓻ ꓠꓴ ꓔꓯ ꓮꓽ ꓔꓳ ꓗꓶꓸ ꓠꓬꓲ ꓫꓵꓽ ꓥꓳ꓿ ꓚꓲ ꓚꓲ ꓐꓯ ꓮꓽ ꓟ ꓡꓰ ꓟꓵꓽ ꓪꓴꓽ ꓗꓪ ꓮꓽ ꓟꓽ ꓐ ꓡ꓿ ꓣꓳ ꓔꓯ ꓠꓬ ꓟꓲ ꓠꓯ ꓕꓲ ꓟ ꓗꓪ ꓕꓳ ꓠꓹ ꓟ ꓕꓱ ꓗꓪ ꓔꓬ ꓠꓹ ꓟ ꓐꓱ ꓥꓳ꓿ ꓖꓳ ꓡꓱ ꓗꓳ ꓣꓲ ꓟ ꓒ ꓕꓲ ꓣꓳ ꓕꓱ ꓡꓱ ꓐꓯ ꓣꓳ ꓦꓲ ꓗꓪ ꓐ ꓡ ꓟ ꓠꓬ ꓬꓲ ꓚꓱꓹ ꓕꓲ ꓚꓱꓹ ꓫꓬꓹ ꓤ ꓠꓲ ꓡꓳ ꓓꓰ ꓧꓶ ꓡꓶꓽ ꓟ ꓥ꓿ ꓕꓲ ꓡꓰ ꓛꓳꓽ ꓛꓳꓽ ꓔ ꓠꓴ ꓟ ꓖ ꓕꓲ ꓫꓬꓹ ꓤ ꓠꓲ ꓮ ꓕꓲ ꓞꓲ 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 ꓕꓲ ꓕꓳ ꓓ ꓐꓯ ꓪꓴꓽ ꓔꓲ ꓣꓳ ꓛꓲ ꓒꓯꓹ ꓛꓲ ꓗꓪ ꓟ ꓔꓯ ꓬꓲ ꓙ ꓓꓴ ꓕꓲ ꓡꓰ ꓙꓳ ꓐꓯ꓿ ꓖꓳ ꓡꓱ ꓠꓬꓲ ꓪꓴ-ꓢ ꓠꓬ ꓣꓳ ꓔꓯ ꓟꓲ ꓠꓯ ꓕꓱ ꓟ ꓖꓶ ꓔ ꓥ꓿ ꓖꓳ ꓡꓱ ꓖꓶ ꓣꓳ ꓟꓲ ꓠꓯ ꓕꓱ ꓟ ꓗꓪ ꓣꓳ ꓔꓬ ꓟ ꓠꓬ ꓡꓰ ꓥ ꓕꓲ ꓑꓹ ꓤ ꓔꓬ ꓫꓵꓽ ꓥ꓿ ꓣꓳ ꓜꓴꓻ ꓟ ꓠꓬ ꓟꓲ ꓠꓯ ꓮ ꓡꓲ ꓐꓯ ꓟꓲ ꓠꓯ ꓪꓰ ꓤ ꓥ ꓡꓳ꓿ ꓕꓲ ꓧꓪ ꓧꓪ ꓠꓬ ꓖꓪ ꓙꓳ ꓒꓯꓹ ꓕꓲ ꓣꓳ ꓗꓹ ꓙꓳ ꓒꓯꓹ ꓕꓲ ꓜꓴ ꓛꓲ ꓡ ꓬꓰ ꓣꓳ ꓚ ꓔꓲ ꓡꓰ ꓠꓬ ꓣꓳ ꓬꓲ ꓪꓽ ꓠꓬ ꓣꓳ ꓪꓰ ꓤ ꓐꓯ ꓠꓴ ꓪꓰ ꓤ ꓕꓲ ꓧꓪ ꓤ ꓟ ꓖꓶ ꓤ ꓟ ꓣꓳ ꓕꓲ ꓐꓯ ꓥꓳ ꓪꓰ ꓤ ꓪꓴꓸ ꓡꓯ ꓟꓲ ꓛꓲ ꓚꓰ ꓐꓯ ꓠꓬ ꓞꓲ ꓬꓰ ꓔꓳ ꓐꓯ ꓠꓬ ꓮꓽ ꓙꓵ ꓡꓱꓸ ꓠꓬ ꓡꓰ ꓐꓯ ꓟꓲ ꓠꓯ ꓪꓰ ꓤ ꓡꓰ ꓥꓳ꓾ ꓕꓲ ꓑꓹ ꓤ ꓡꓰ ꓥꓳ꓾ ꓟꓴ ꓗꓴꓸ ꓡꓰ ꓐꓰ ꓥꓳ꓾ ꓢꓲ ꓣꓱꓽ ꓡꓰ ꓐꓰ ꓥꓳ ꓐꓯ꓿ ꓖꓳ ꓡꓱ ꓠꓬꓲ ꓣꓳ ꓠꓬ ꓟꓲ ꓠꓯ ꓕꓱ ꓟ ꓗꓪ ꓔꓬ ꓢꓲ ꓠꓲ ꓪꓴ-ꓢ ꓟꓲꓽ ꓬꓰ ꓠꓹ ꓟ ꓐꓱ ꓣꓳ ꓔꓯ ꓔꓯ ꓗꓪ ꓛꓲ ꓕꓳ ꓪꓴꓸ ꓙꓳ ꓥ꓾ ꓛꓲ ꓕꓳ ꓕꓳ ꓟ ꓪꓴꓸ ꓙꓳ ꓣꓳ ꓔꓯ ꓕꓱ ꓡꓱ ꓟꓲ ꓠꓯ ꓕꓱ ꓟ ꓗꓪ ꓣꓳ ꓔꓯ ꓔꓬ ꓝꓲ ꓫꓵꓽ ꓥ ꓐꓷ ꓥ꓿ ꓟꓲ ꓠꓯ ꓕꓱ ꓟ ꓣꓳ ꓔꓯ ꓖꓶ ꓔ ꓥ ꓐꓰ ꓕꓱ ꓡꓱ ꓐꓯ ꓔ ꓡꓳ꓿ ꓖꓳ ꓡꓱ ꓠꓬꓲ ꓟꓲ ꓠꓯ ꓕꓱ ꓟ ꓗꓪ ꓢꓲꓹ ꓜꓲ ꓡꓳ ꓜꓲ꓾ ꓢꓲꓹ ꓪꓰ ꓡꓳ ꓪꓰ꓾ ꓢꓷꓹ ꓢꓷ ꓡꓳ ꓢꓷ꓾ ꓥꓪꓸ ꓫꓵꓽ ꓥꓪꓸ ꓙꓰ꓾ ꓞꓳ ꓫꓵꓽ ꓞꓳ ꓙꓰ ꓮ ꓠꓯ ꓐꓯ ꓡꓰ ꓐꓯ ꓖꓴ ꓟꓽ ꓓ꓿ ꓟꓲ ꓠꓯ ꓕꓯ ꓟ ꓔꓯ ꓟꓲ ꓐꓲ ꓠꓹ ꓟ ꓪꓴ-ꓢ ꓕꓱ ꓡꓱ ꓔ ꓫꓵꓽ ꓥ ꓐ꓿ ꓠꓴ ꓢꓪꓸ ꓠꓬꓲ ꓟꓽ ꓞꓳ ꓤ ꓡꓰ ꓕꓲ ꓫꓵꓽ ꓟꓽ ꓥ ꓐ ꓡꓯ꓿ ꓙꓳ ꓮꓽ ꓘꓶꓸ ꓞꓹ ꓟꓵꓽ ꓗꓪ ꓔꓬ ꓢꓴ ꓠꓬꓲ ꓮ-ꓩꓵ-ꓣꓲ-ꓗ ꓡ ꓞꓳ ꓕꓲ ꓫꓵꓽ ꓮ ꓡꓯ ꓠꓬ ꓖꓳ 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 ꓙꓬ ꓟꓵ ꓙꓬ ꓟꓵ ꓔꓬ ꓢꓴ ꓢꓯꓸ-ꓐꓲ-ꓣꓷ ꓟꓵ ꓔꓳ ꓣꓱꓽ ꓗꓪ ꓔꓬ ꓢꓴ ꓠꓬ ꓬꓲ ꓒꓬꓱꓽ ꓕꓲ ꓫꓵꓽ꓿ ꓮ ꓟꓶ ꓬꓲ ꓗꓳ ꓡꓳ ꓗꓪ ꓔꓯ ꓥꓳ ꓐꓯ ꓙ-ꓑ ꓡꓰ ꓔꓳ ꓫꓵꓽ꓾ ꓟ-ꓡꓯ-ꓢꓲ-ꓬ ꓗꓪ ꓡꓰ ꓔꓳ ꓫꓵꓽ꓾ ꓬꓲ ꓗꓳ ꓡꓳ ꓗꓪ ꓔꓬ ꓢꓴ ꓠꓬ ꓬꓲ ꓒꓬꓱꓽ ꓕꓲ ꓟ ꓙꓳ꓿ ꓕꓲ ꓗ ꓕꓲ ꓟꓵ ꓕꓲ ꓡꓰ ꓗꓹ ꓐꓷ꓿ ꓗꓷ ꓞꓳ ꓤ ꓟ ꓮꓽ ꓙꓵ ꓟ ꓕꓲ ꓡꓰ ꓜꓲ ꓡ ꓐꓯ ꓬꓲ ꓘꓹ ꓡ ꓔꓲ ꓙꓳ ꓟ ꓥ ꓕꓲ ꓫꓵꓽ ꓤ ꓔꓲ ꓕꓲ ꓡꓰ ꓪꓴ-ꓢ ꓡꓰ ꓕꓲ ꓡꓰ ꓚꓰꓼ ꓔ ꓟ ꓖꓶ ꓡꓳꓸ ꓐꓲ ꓓꓴ ꓥꓳ꓿ ꓝꓮꓲ ꓠꓬꓲ ꓠꓴ ꓢꓪꓸ ꓠꓬꓲ ꓟꓽ ꓢꓲ ꓪꓰ ꓡꓳ ꓣꓱ ꓤ ꓢꓲ ꓜꓲ ꓡꓳ ꓜꓲ ꓤ ꓙꓳ ꓟ ꓖꓶ ꓟꓲ ꓠꓯ ꓐꓲ ꓓꓴ ꓪꓴ-ꓢ ꓡꓰ ꓕꓱ ꓡꓱ ꓙꓽ ꓖꓶ ꓔ ꓪ ꓫꓵꓽ ꓥ ꓐꓷ꓿ ꓖꓳ ꓡꓱ ꓠꓬꓲ ꓖꓳ ꓡꓱ ꓡ ꓐꓯˍ ꓟꓲ ꓝꓲ ꓓꓴ ꓒꓳ-ꓡꓳ ꓐꓯ ꓠꓬꓲ ꓠꓴ ꓪꓽ ꓠꓬ ꓟꓲ ꓠꓯ ꓗꓪ ꓔꓬ ꓟꓲ ꓠꓴ ꓪꓽ ꓠꓬ ꓟꓲ ꓠꓯ ꓮ ꓡꓲ ꓐꓯ ꓟꓲ ꓠꓯ ꓔꓯ ꓟ ꓟꓽ ꓥ꓾ ꓟꓲ ꓠꓯ ꓗꓪ ꓪꓰ ꓤ ꓡꓰ ꓥ ꓐꓰ ꓕꓱ ꓡꓱ ꓐꓯ ꓔ ꓫꓵꓽ ꓙꓳ꓿ ꓖꓳ ꓡꓱ ꓠꓬꓲ ꓣꓳ ꓡꓰ ꓕꓲ ꓣꓳ ꓥ ꓟꓲ ꓥꓪ ꓠꓽ ꓕꓲ ꓞꓲꓼ ꓕꓲ ꓑ ꓔꓬ ꓕꓶꓻ ꓓꓴ ꓥꓳ ꓕꓽ ꓓꓵꓽ ꓙ ꓣꓳ ꓔꓯ ꓕꓲ ꓑ ꓤ ꓪꓴ-ꓢ ꓡꓰ ꓣꓳ ꓔꓯ ꓕꓱ ꓟ ꓗꓪ ꓕꓲ ꓑ ꓤ ꓔꓬ ꓝꓲ ꓫꓵꓽ ꓥꓳ꓿ ꓝꓮꓲ ꓠꓬꓲ ꓟꓲ ꓠꓯ ꓕꓱ ꓟ ꓗꓪ ꓪꓴ-ꓢ ꓝꓮꓲ ꓕꓲ ꓫꓵꓽ ꓗꓪꓽ ꓫꓵꓽ ꓔꓬ ꓟ ꓔꓯ ꓝꓲ ꓓꓴ ꓕꓳ ꓶ 17 ꓕꓱ ꓗꓪ ꓡꓳꓸ ꓠꓬꓲ ꓡꓯ꓿ ꓝꓲ ꓓꓴ ꓕꓳ ꓶ 17 ꓕꓱ 24 ꓝꓲꓸ ꓗꓪ ꓐꓰ 26 ꓝꓲꓸ ꓗꓪ ꓥꓪ ꓠꓲꓹ ꓪꓵ ꓩꓴ ꓡ ꓕꓱ ꓡꓱ ꓐꓯˍ꓿ ꓟꓲ ꓠꓯ ꓐꓰ ꓟꓲ ꓠꓯ ꓗꓪ ꓙꓳˍ ꓟ ꓥ ꓕ ꓑꓳꓸ ꓔꓯ ꓚꓰꓼ ꓢꓴ ꓪꓴ-ꓢ ꓠꓬ ꓟꓴꓽ ꓗꓪ ꓟꓲ ꓠꓯ ꓢꓲ ꓒꓽ ꓥ ꓠꓬꓲ ꓡꓯꓼ ꓒꓯꓹ ꓡꓰ ꓫꓬꓹ ꓔ ꓟ ꓢꓲ ꓦꓲ ꓗꓪ ꓬꓲ ꓟꓽ ꓔꓬ꓿ ꓬꓲ ꓕꓲ ꓫꓵꓽ ꓛꓸ ꓟ ꓡꓰ ꓐꓰ ꓞꓳ ꓤ ꓡꓯꓼ ꓒꓯꓹ ꓡꓰ ꓬꓲ ꓔꓯ ꓬꓲꓻ ꓙ ꓠ ꓗꓹ ꓟ ꓟꓽ ꓥ꓿ ꓬꓲ ꓠꓽ ꓞꓳ ꓤ ꓥ ꓕ ꓑꓳꓸ ꓔꓯ ꓢꓯꓼ ꓟꓬ ꓐꓰ ꓦ ꓓꓳ ꓢꓯꓼ ꓐꓰ ꓠꓱꓸ ꓐꓯꓼ ꓮꓽ ꓙꓵ ꓡꓱꓸꓼ ꓖꓶ ꓢꓴ ꓥ ꓡꓳ꓿ ꓖꓳ ꓡꓱ ꓢꓲ ꓬꓲ ꓡꓰ ꓡ ꓞꓳ ꓕꓲ ꓣꓳ ꓗꓪ ꓐꓰ ꓞꓳ ꓫꓵꓽ ꓞꓳ ꓙꓲꓽ ꓙꓳ ꓡ ꓝꓲ ꓢꓲ ꓟꓵꓽ ꓕꓯ ꓗꓳꓹ ꓕꓯ ꓗꓪ ꓔꓬ ꓝꓲ ꓢꓲ ꓠꓬꓲ ꓗꓴꓷꓼ ꓜꓴ ꓐꓴ ꓢꓴ ꓔꓴ ꓡ ꓝꓲꓸˍ ꓐꓰ ꓐꓬ ꓡꓰ ꓝꓲꓸ ꓝꓰꓹ ꓢꓲ ꓬꓲ ꓪꓽ ꓟꓵꓽ ꓫꓸ ꓗ ꓐꓯ ꓞꓰꓹ ꓔ ꓡꓳ꓿ ꓮ ꓠꓱ ꓗꓪ ꓬꓲ ꓕꓲ ꓠꓽ ꓐꓯ ꓟ ꓗꓪ ꓠꓬ ꓮ ꓟꓬꓸ ꓟꓽ ꓞꓲ ꓢꓲ ꓙꓳ ꓥ꓿ ꓟꓽ ꓢꓷꓸˍ ꓟ ꓢꓲ ꓗꓪ ꓛꓲ ꓬꓲ ꓪꓽ ꓕꓱ ꓡꓱ ꓢꓲ ꓕꓱ ꓡꓱ ꓫꓬꓹ ꓫꓵꓽ ꓥ ꓐꓷ꓿ ꓬꓲ ꓪꓽ ꓠꓬ ꓬꓲ ꓐꓬꓱꓽ ꓙ ꓫꓬꓹ ꓢꓲ ꓠꓲ ꓶꓻ ꓡꓯꓼ ꓬꓰ ꓬꓲ ꓫꓬꓹ ꓙꓰ ꓕꓱ ꓡꓱ ꓬꓰ ꓒꓳ-ꓡꓳ ꓠꓲꓹ ꓟꓸ ꓖꓶˍ ꓟ ꓠꓬ ꓡꓱ ꓫꓬ꓿ ꓬꓲ ꓡ ꓞꓳ ꓡꓰ ꓫꓬꓹ ꓔ ꓟ ꓗꓪ ꓠꓬ ꓪꓴ-ꓢ ꓠꓬ ꓟꓽ ꓔꓬ ꓥ꓾ ꓠꓴ ꓔꓬ ꓡꓳ ꓕꓽ ꓓꓵꓽ ꓙ꓾ ꓪꓴ-ꓢ ꓔꓬ ꓶ ꓔꓬ ꓟꓽ ꓠ ꓐꓯ꓿ ꓖꓳ ꓡꓱ ꓟꓲ ꓪꓴ-ꓢ ꓬꓲ ꓙꓳˍ ꓟ ꓬꓲ ꓫꓱ ꓠꓬ ꓡꓰ ꓐꓯ ꓣꓳ ꓔꓯ ꓢꓯꓼ ꓦ ꓖꓶ ꓢꓴ ꓥ꓾ ꓣꓳ ꓔꓯ ꓢꓯꓼ ꓖꓶ ꓢꓴ ꓥ꓾ ꓣꓳ ꓔꓯ ꓡꓰ ꓐꓯ ꓓꓴ ꓗꓪ ꓡꓳꓸ ꓠꓬꓲ ꓔꓯ ꓣꓳ ꓔꓯ ꓦ ꓓꓴ ꓢꓯꓼ ꓐꓰ ꓠꓱꓸ ꓐꓯꓼ ꓮꓽ ꓙꓵ ꓡꓱꓸꓼ ꓖꓶ ꓢꓴ ꓥ꓾ ꓢꓯꓼ ꓦ ꓓꓴˍ ꓐꓰ ꓶꓼ ꓤ ꓫꓱꓹ ꓤ ꓖꓶ ꓢꓴ ꓥꓳ ꓙꓳ꓿ ꓝꓮꓲ ꓠꓬ ꓡꓰ ꓐꓯˍ ꓐꓯ ꓕꓯ ꓠꓬ ꓗꓴꓷꓼ ꓜꓴ ꓔꓯ ꓢꓴ ꓔꓴ ꓡ ꓝꓲ ꓢꓴ ꓥ ꓐꓯˍ꓿ ꓮ ꓠꓯ ꓕꓱ ꓟ ꓔꓯ ꓓꓵꓽ ꓙꓽ ꓠꓬꓲ ꓓꓽ ꓘꓶꓸ ꓓꓵꓽ ꓙꓽ ꓟꓶˍ꓿ ꓮ ꓠꓱ ꓦꓬꓼ ꓠꓬꓲ ꓗꓪ ꓡꓳꓸ ꓠꓬꓲ ꓬꓹ-ꓫꓲ ꓗꓴꓷꓼ ꓐꓯˍ ꓟ ꓠꓽ ꓮ ꓟꓬ ꓟꓽ ꓞꓲ ꓢꓯꓼ ꓙꓳ ꓕꓲ ꓝꓲꓸ ꓗꓷ ꓡꓰꓳ꓿ ꓖꓳ ꓡꓱ ꓟꓲ ꓗꓷ ꓠꓯ ꓐꓲ ꓬꓰ ꓡꓰꓳ꓿ ꓮ ꓟ ꓒ ꓕꓲ ꓬꓹ-ꓫꓲ ꓕꓲ ꓟ ꓢꓯꓼ ꓙꓳ ꓡ ꓐꓯ ꓔꓯ ꓐ-ꓐꓲ-ꓡꓶ ꓟ ꓕꓲ ꓧꓪꓹ ꓢꓯꓼ ꓙꓳ ꓡꓳ꓿ ꓠꓲ-ꓐꓴ-ꓘꓹ-ꓠꓲ-ꓤ ꓦꓬꓼ ꓠꓬꓲ ꓗꓪ ꓮ ꓟꓬ ꓟꓽ ꓞꓲ ꓢꓯꓼ ꓙꓳ꓿ ꓖꓳ ꓟ ꓖꓶ ꓐꓲ ꓬꓰ ꓡꓰꓳ꓿ ꓝꓮꓲ ꓠꓬ ꓦꓲ-ꓡꓲ ꓗꓴꓷꓼ ꓕꓲ ꓟ ꓢꓯꓼ ꓙꓳ ꓡꓳ꓿ ꓬꓲ ꓥꓳꓽ ꓫꓵꓽ ꓟ ꓬꓲ ꓡꓲꓽ ꓒꓲꓼ ꓟ ꓕꓲ ꓟꓲ ꓠꓯ ꓗꓪ ꓟꓸ ꓮ ꓟꓶ ꓮ-ꓡꓯ-ꓜ-ꓓ ꓓꓵ ꓖꓶ ꓐꓯ ꓠꓴ ꓟ ꓟꓶ ꓥ꓿ ꓪꓴꓸ ꓟ ꓥꓳ ꓡꓯ ꓗ꓿ ꓖꓳ ꓡꓱ ꓟꓲ ꓬꓲ ꓫꓵꓽ ꓗ ꓠꓯ ꓠꓬ ꓬꓲ ꓗꓴꓷꓼ ꓠꓬꓲ ꓢ ꓗꓴꓷꓼ ꓗꓷ ꓤ ꓠꓲ ꓬꓲ ꓗꓴꓷꓼ ꓟꓲ ꓐꓬ ꓡꓳ꓿ ꓗ ꓠꓯ ꓣꓳ ꓟ ꓣꓳ ꓟ ꓦꓬꓼ ꓠꓬꓲ ꓗꓪ ꓛꓲ ꓡꓳ꓿ ꓣꓳ ꓟ ꓦꓬꓼ ꓠꓬꓲ ꓗꓪ ꓑꓲ ꓡ ꓟꓲ ꓬꓲ ꓙꓲˍ ꓟ ꓩꓴ ꓡꓰ ꓓꓻ ꓟ ꓦꓬꓼ ꓠꓬꓲ ꓗꓪ ꓠꓬ ꓪꓽ ꓠꓬ ꓖꓳ ꓡꓱ ꓟꓲ ꓗ ꓠꓯ ꓠꓬ ꓗꓴꓷꓼ ꓥ ꓟꓲ ꓐꓬ ꓡꓳ꓿ ꓝꓮꓲ ꓡꓰ ꓟꓽ ꓞꓲ ꓟꓲ ꓠꓯ ꓗꓪ ꓗꓴꓷꓼ ꓜꓴ ꓠꓴ ꓮ ꓟꓬ ꓛꓲ ꓪꓽ ꓠꓬꓲ ꓫꓵꓽ ꓥ ꓟꓲ ꓕꓲ ꓞꓲꓼ ꓕꓲ ꓑ ꓕꓶˍ ꓟ ꓟꓽ ꓙꓳ ꓥ꓿ ꓟꓲ ꓠꓯ ꓗꓴꓷꓼ ꓕꓱ ꓡꓱ ꓗꓹ ꓥꓳ꓿ ꓝꓮꓲ ꓠꓬ ꓟꓵꓽ ꓫꓸ ꓗ ꓠꓬꓲ ꓐꓯ ꓞꓰꓽ ꓔ ꓐꓯˍ ꓥ꓿ ꓐꓽ ꓓꓳ ꓣꓰ ꓟꓵꓽ ꓘꓶꓽ ꓗꓪ ꓮꓽ ꓙꓵ ꓡꓱꓸ ꓠꓬ ꓪꓴ-ꓢ ꓐꓯ ꓞꓰꓽ ꓔ ꓙꓳ꓿ ꓮ ꓟ ꓠꓯ ꓓꓵꓽ ꓙꓽ ꓠꓬꓲ ꓕꓯ ꓥꓪ ꓮꓸ ꓫꓵ ꓕꓲ ꓟ ꓓꓵꓽ ꓙꓽ ꓛꓲ ꓠꓬꓲ ꓮ ꓡꓲ ꓐꓯ ꓟꓸ ꓮꓸ ꓪꓵ ꓐꓯˍ ꓟ ꓠꓬ ꓪꓽ ꓜꓴꓻ ꓓꓵ ꓠꓬꓲ ꓠꓬꓲ ꓗꓪ ꓙꓳ ꓠꓲ ꓔꓳ ꓗꓪ ꓙꓳ ꓧꓶꓽ ꓟꓵꓽ ꓗꓪ ꓠꓬꓲ ꓠꓬꓲ ꓡꓳꓹ ꓪ ꓕꓯ ꓟꓲ ꓠꓴ ꓕꓽ ꓐꓯ ꓢꓲ ꓥ꓿ ꓡꓳ ꓟꓲ ꓟꓵ ꓲ-ꓓꓲ-ꓬ ꓟꓵ ꓠꓬ ꓘꓶꓸ ꓟꓳꓻ ꓡꓳ ꓬꓰ ꓟ ꓗꓪ ꓛꓲ ꓕꓯ ꓠꓬ ꓔꓱ ꓗꓪ ꓙꓳ ꓙꓳ ꓗꓴꓸ ꓓꓴꓽ ꓠꓯ ꓬꓰ ꓬꓰ ꓖꓴ ꓪ꓾ ꓔꓱ ꓗꓪ ꓙꓳ ꓪꓽ ꓐ ꓠꓯ ꓬꓰ ꓬꓰ ꓡ ꓪ꓾ ꓔꓱ ꓗꓪ ꓙꓳ ꓠꓬ ꓮ ꓣ ꓪ ꓔꓲ ꓐꓯ ꓟ ꓬꓰ ꓡ ꓪ꓾ ꓗꓳꓸ ꓛꓱꓽ ꓙ ꓮꓸ ꓙꓵ ꓕꓲ ꓜꓳꓽ ꓙꓰ ꓡ ꓪ꓾ ꓮꓽ ꓟ ꓟꓵꓽ ꓟ ꓕꓱ ꓡꓱ ꓐꓰ ꓮꓸ ꓙꓵ ꓕꓱ ꓡꓱ ꓫꓵꓽ ꓝꓲ ꓐꓷ꓿ ꓤ ꓮꓽ ꓟ ꓟꓵꓽ ꓮꓽ ꓟ ꓮꓸ ꓙꓵ ꓡꓳ ꓔꓯ ꓛꓳ ꓢꓲ ꓠꓲ ꓟꓵꓽ ꓔꓯ ꓛꓳ ꓢꓲ ꓠꓲ ꓞꓳ ꓫꓵꓽ ꓔꓯ ꓛꓳ ꓢꓲ ꓠꓲ ꓟꓵꓽ ꓗꓷ ꓕꓱ ꓡꓱ ꓘꓶꓽ ꓔ ꓟ ꓙꓳˍ ꓐꓷˍ꓿ ꓖꓳ ꓡꓱ ꓟꓲ ꓕꓱ ꓟ ꓮꓽ ꓙꓵ ꓠꓬꓲ ꓪꓴꓸ ꓔꓴ ꓢꓲ ꓠꓬꓲ ꓪꓴ-ꓢ ꓥꓳ ꓓꓰ ꓐꓯˍ ꓟ ꓕꓲ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓠꓬ ꓙꓳˍ ꓟ ꓥ ꓕ ꓑꓳꓸ ꓔꓯ ꓗꓪꓽ ꓫꓵꓽˍ ꓟ ꓥ ꓐꓷ꓿ ꓟꓲ ꓠꓯ ꓚꓳꓹˍ ꓟ ꓡꓰ ꓟꓽ ꓞꓲ꓾ ꓬꓲ ꓘꓳꓼ ꓒꓳꓹˍ ꓡꓰ ꓟ ꓡꓰ ꓟꓽ ꓞꓲ꓾ ꓟꓲ ꓠꓯ ꓗꓴꓷꓼ ꓜꓴˍ ꓐꓰ ꓟꓲ ꓠꓯ ꓗꓪ ꓟ ꓟꓵꓽ ꓥ ꓕ ꓑꓳꓸ ꓔꓯ ꓠꓬ ꓚꓵ ꓚꓵ ꓪꓴ-ꓢ ꓠꓬ ꓗꓪꓽ ꓫꓵꓽ ꓔꓬ ꓐꓷ꓿ ꓠꓬꓲꓸ ꓟꓲ ꓟꓵꓽ ꓘꓶꓽ ꓟꓽ ꓜꓳꓽ ꓟ ꓑꓶꓸ ꓓꓴ ꓠꓬꓲꓸ ꓟꓲ ꓢꓴ ꓓꓴ ꓐꓯ ꓖꓴ ꓟ ꓓ ꓑ-ꓡꓲ-ꓢꓲ-ꓔꓲ-ꓬ ꓐꓰ ꓬꓲ-ꓢꓷ-ꓡꓰ ꓠꓴ ꓢꓪꓸ ꓠꓬꓲ ꓮ ꓟꓲ ꓢꓴ ꓓ꓿ ꓖꓳ ꓟ ꓐꓰ ꓥ ꓟꓵꓽˍ ꓐꓰꓳ꓾ ꓬꓲ-ꓢꓷ-ꓡꓰ ꓐꓯ ꓐꓰ ꓥ ꓟꓵꓽ ꓢꓷꓸˍ ꓐꓰꓳ꓿ ꓮ ꓟꓶ ꓧꓶꓸ ꓕꓯ ꓔ ꓞꓳ ꓟꓳꓽ ꓕꓲ ꓪꓽ ꓙꓳˍ ꓥ ꓬꓲ ꓟꓲ ꓐꓯ ꓟꓽ ꓛꓳ꓿ ꓬꓲ ꓕꓯ ꓬꓲ ꓠꓬ ꓕꓲ ꓘꓳꓼ ꓟ ꓠꓬ ꓢꓴ ꓟꓲ ꓛꓬ ꓟ ꓮ ꓔꓯ ꓔꓯ ꓦꓴ ꓓꓵꓽ ꓡ ꓫꓵ꓿ ꓮ ꓡꓲ ꓦꓴ ꓓꓵꓽ ꓡ ꓢꓯ꓿ ꓕꓲ ꓘꓳꓼ ꓕꓯ ꓬꓰ ꓟ ꓜꓲ ꓟ ꓥ ꓟ ꓜꓲ ꓕꓲ ꓜꓲ ꓔꓶ ꓗꓳ ꓐꓳ ꓕꓲ ꓐꓳ ꓛꓲ ꓤ꓿ ꓮ ꓔꓯ ꓗꓯ ꓡꓯ ꓕꓲ ꓘꓳꓼ ꓟ ꓠꓯ ꓗꓳꓸ ꓢ ꓤ ꓢꓲ ꓜꓲ ꓟ ꓕꓲ ꓜꓲ ꓔꓶ꓿ ꓬꓲ ꓠꓬ ꓬꓲ ꓟꓵꓽ ꓬꓰ ꓠꓹ ꓟ ꓐꓱ ꓕꓱ ꓡꓱ ꓦꓴ ꓔꓬ꓿ ꓖꓳ ꓡꓱ ꓬꓲ ꓒꓲꓼ ꓐꓯ ꓬꓲ ꓟꓽ ꓒꓲ꓿ ꓠꓬꓲ ꓟꓲ ꓬꓲ-ꓢꓷ-ꓡꓰ ꓐꓰ ꓑ-ꓡꓲ-ꓢꓲ-ꓔꓯ ꓕꓲ ꓟ ꓟꓲ ꓕꓲ ꓟ ꓥ ꓟꓵꓽ ꓥꓳ꓾ ꓕꓲ ꓟ ꓠꓴ ꓟꓵꓽ ꓥꓳ ꓐꓯ ꓢꓲ ꓕꓱ ꓡꓱ ꓦꓴ ꓪ ꓔꓬ ꓦꓴ ꓟ ꓓꓯ ꓞꓲ ꓞꓳ ꓫꓵꓻ ꓪꓽ ꓠꓹ ꓟ ꓢꓰꓼ ꓡꓯꓽ ꓘꓳ ꓟ ꓮ ꓡꓲ ꓟ ꓡꓰ ꓛꓲ ꓛꓲ ꓓꓴ ꓟꓽ ꓓ꓾ ꓞꓳ ꓜꓴꓻ ꓗꓪ ꓡꓰ ꓛꓲ ꓓꓴ ꓟꓽ ꓓ꓾ ꓟꓵꓽ ꓘꓶꓽ ꓑꓳꓸ ꓓꓴ ꓕꓱ ꓡꓱ ꓒꓬꓱꓼ ꓡꓳ ꓫꓵꓽ ꓥꓳ꓿ ꓮ ꓠꓯ ꓬꓳ-ꓫꓴ ꓦꓬꓼ ꓠꓬꓲ ꓗꓪ ꓐꓯ ꓔ ꓟ ꓟꓽ ꓥ꓿ ꓬꓳ-ꓫꓴ ꓦꓬꓼ ꓠꓬꓲ ꓗꓪ ꓠꓴ ꓛꓲ ꓕꓳ ꓕꓳ ꓑꓲ ꓬꓰ ꓟ ꓟꓵꓽ ꓠꓯ ꓠꓴ ꓟꓵꓽ ꓬꓰ ꓝꓲˍ ꓟ ꓐꓱ ꓡꓯꓽ ꓪꓴ ꓢ ꓠꓲ ꓛꓲ ꓕꓳ ꓕꓳ ꓑꓲ ꓬꓰ ꓟ ꓟꓵꓽ ꓠꓬ ꓠꓴ ꓪꓽ ꓟꓵꓽ ꓬꓰ ꓟ ꓥ ꓪꓽ ꓟꓽ ꓕꓳ ꓑꓲ ꓐꓷˍ ꓕꓱ ꓠꓬꓲꓸ ꓟꓲ ꓕꓳ ꓑꓲ ꓐꓯ ꓬꓲ-ꓢꓷ-ꓡꓰ ꓟꓲ ꓠꓽ ꓮ ꓟꓬ ꓟꓽ ꓞꓲ ꓪꓴꓽ ꓫꓵꓽ ꓥꓳ꓿ ꓟꓵꓽ ꓘꓶꓽ ꓑꓶꓸ ꓓꓴ ꓮꓽ ꓘꓶꓸ ꓘꓶꓽ ꓡꓶꓽ ꓥ꓿ ꓠꓬꓲꓸ ꓟꓲ ꓣꓳ ꓑ ꓙꓽˍ ꓟ ꓥ ꓣ-ꓫꓬ ꓐꓰ ꓬꓴ-ꓘꓷ-ꓣꓷ ꓕꓲ ꓟ ꓡꓰ ꓠꓲ ꓟꓵꓽ ꓘꓶꓽ ꓑꓶꓸ ꓓꓴ ꓮ ꓟꓬ ꓟꓽ ꓞꓲ ꓫꓵꓽ ꓪꓴꓽ ꓙꓳˍ ꓕꓱ ꓡꓱ ꓗꓹ ꓥꓳ꓿ ꓖꓳ ꓡꓱ ꓡ ꓐꓯˍ ꓟꓲ ꓟꓵꓽ ꓘꓶꓽ ꓕꓲ ꓟ ꓔꓯ ꓗꓪꓽ ꓫꓵꓽ ꓢꓴ ꓠꓽ ꓪꓴ-ꓢ ꓥꓳ꓿ ꓞꓳ ꓫꓵꓽ ꓔꓯ ꓗꓪꓽ ꓫꓵꓽ ꓢꓴ꓾ ꓢꓯꓼ ꓟꓬ ꓔꓯ ꓗꓪꓽ ꓫꓵꓽ ꓢꓴ꓾ ꓶꓼ ꓤ ꓫꓱꓹ ꓤ ꓧꓳꓽ ꓖꓶ ꓢꓴ ꓠꓽ ꓪꓴ-ꓢ ꓥꓳ ꓐꓰ ꓣꓳ ꓔꓯ ꓕꓱ ꓡꓱ ꓐꓯ ꓔ ꓡꓳ ꓥ꓿ ꓖꓳ ꓡꓱ ꓠꓬꓲ ꓪꓴ-ꓢ ꓠꓬ ꓟꓲ ꓠꓯ ꓕꓱ ꓟ ꓠꓬ ꓣꓳ ꓔꓯ ꓖꓶ ꓔ ꓥ ꓐꓯˍ ꓥ꓿ ꓳ ꓡꓱ ꓟꓲ ꓥ ꓔꓯ ꓐꓯ ꓓꓴ ꓟ ꓥ ꓣꓳ ꓔꓯ ꓟꓲ ꓠꓯ ꓗꓪ ꓕꓲ ꓑꓹ ꓤ ꓔꓬ ꓢꓲ ꓪꓴ-ꓢ ꓟꓲꓽ ꓬꓰ ꓠꓹ ꓟ ꓢꓲ ꓥ ꓐꓷˍ ꓥ꓿ ꓥ ꓕꓱ ꓟ ꓕꓲ ꓞꓲꓼ ꓕꓲ ꓑꓹ ꓔꓬ ꓓꓴ ꓥꓳ ꓕꓱ ꓡꓱ ꓐꓯ ꓓꓴ ꓟ ꓥ ꓐꓷˍ꓿ ꓠꓴ ꓢꓪꓸ ꓠꓬꓲ ꓟꓽ ꓞꓳ ꓐꓳ ꓞꓳ ꓙꓲꓽ ꓞꓳ ꓐꓳ ꓟ ꓡꓰ ꓐꓯˍ ꓮ ꓠꓯ ꓤ ꓫꓵꓽ ꓤ ꓙꓲꓽ ꓟ ꓗꓪ ꓒꓵꓽ ꓡꓶ ꓖꓳ ꓕꓳ ꓡꓰ ꓟ ꓖꓶ ꓥ ꓟꓲ ꓔꓯ ꓛꓬ ꓟ ꓓꓻ ꓡꓳ ꓟ ꓤ ꓕꓳ ꓡꓰ ꓕꓲ ꓐꓯ ꓘꓶ ꓟ ꓠꓴ ꓟ ꓤ ꓫꓵꓽ ꓤ ꓙꓲ ꓟ ꓢꓶꓹ ꓢꓶ ꓡꓳ ꓢꓶ ꓐꓯ ꓖꓴ ꓟꓽ ꓓ ꓮꓽ ꓑꓴ ꓥ ꓠꓬ ꓛꓱꓼ ꓡꓱꓼ ꓢꓶ ꓮꓽ ꓙꓵ ꓡꓱ ꓮ ꓠꓯ ꓐꓯ ꓖꓴ ꓐꓯ ꓖꓴ ꓟꓽ ꓓ ꓟꓳ꓿ ꓥꓪ ꓶꓻ ꓟꓬꓱꓽ ꓡꓰ ꓤ ꓠꓬꓲ ꓓꓳ ꓠꓬꓲ ꓗꓹ ꓛꓲ ꓠꓬꓲ ꓬꓲ ꓡꓰ ꓐꓯ ꓓ ꓪꓴ-ꓢ ꓔꓶ ꓛꓳ ꓟ ꓓꓰꓼ ꓐꓯˍ ꓟ ꓥ꓿ ꓪꓴ-ꓢ ꓫꓵꓽ ꓒꓳꓹ ꓔꓶ ꓡꓰ ꓐꓯˍ ꓕꓲ ꓟꓵꓽ ꓥꓳ ꓐꓯ ꓠꓬ ꓠꓴ ꓢꓲ ꓫꓵꓽ ꓒꓳꓹ ꓐꓯˍ ꓟ ꓦ ꓟꓸ ꓟ ꓛꓬ ꓫꓵꓽ ꓐꓯ ꓫꓵꓽ ꓒꓳꓹ ꓔꓶ ꓡꓰ ꓐꓯˍ ꓟ ꓠꓬꓲ ꓐꓴ ꓔꓶ ꓡꓰ ꓐꓯ ꓫꓵ ꓪꓴ-ꓢ ꓔꓯ ꓡꓰ ꓟꓽ ꓧꓳ꓿ ꓖꓳ ꓡꓱ ꓠꓬꓲ ꓪꓴ-ꓢ ꓠꓲ ꓬꓲ ꓔꓯ ꓮ ꓡꓲ ꓐꓯ ꓘꓶꓽ ꓢꓰꓼ ꓖꓳ ꓐꓯˍ ꓥ꓿ ꓞꓳ ꓙꓲꓳ ꓠꓴ ꓖ ꓟꓽ ꓙꓳ ꓕꓱ ꓡꓱ ꓬꓰˍ ꓟ ꓠꓬ ꓠꓬꓲꓸ ꓟꓲ ꓠꓴ ꓶꓻ ꓟꓬ ꓔꓯ ꓧꓪ ꓡ ꓥꓳ꓿ ꓠꓴ ꓔꓯ ꓙꓳˍ ꓟ ꓟꓳꓻ ꓐꓱ ꓶ ꓗꓷ ꓡꓰˍ ꓥꓳ ꓐꓱ ꓫꓵ꓿ ꓚꓲ ꓛꓬ ꓐꓱ ꓶ ꓡꓰ ꓓꓵꓽ ꓙꓽ ꓢꓴ ꓠꓽ ꓕꓱ ꓡꓱ ꓗꓹ ꓥꓳ ꓐꓰ ꓬꓰ-ꓢꓴ ꓟꓸ ꓘꓶꓽ ꓕꓱ ꓡꓱ ꓙꓳˍ ꓡꓯ ꓥ ꓕꓱ ꓡꓱ ꓗꓹ ꓫꓵ ꓥꓳ꓿ ꓖꓳ ꓡꓱ ꓣꓳ ꓔꓯ ꓟꓲ ꓠꓯ ꓗꓪ ꓕꓲ ꓟ ꓗꓪ ꓢꓯꓸ ꓔꓬ ꓢꓴ ꓟ ꓮꓽ ꓘꓶꓸ ꓙꓳˍ ꓥꓳ꓿ ꓪꓴ-ꓢ ꓶꓼ ꓤ ꓫꓱꓸ ꓤ ꓥꓳ꓿ ꓪꓴ-ꓢ ꓔꓯ ꓣꓳ ꓫꓸ ꓟꓳ ꓐꓯ ꓙꓲꓽ ꓙꓳˍ꓿ ꓖꓳ ꓡꓱ ꓡꓯꓼ ꓐꓯˍ ꓟꓲ ꓣꓳ ꓠꓬ ꓪꓴ-ꓢ ꓟꓬꓱꓽ ꓬꓰ ꓠꓹ ꓟ ꓟꓬꓽ ꓘꓶꓹ ꓒꓵꓽˍ ꓟ ꓟꓲꓽ ꓕꓲ ꓫꓵꓽ ꓥ ꓐꓷˍ꓿ ꓬꓲꓼ ꓤ ꓠꓬꓲ ꓤ ꓐꓴ ꓥꓳ꓿ ꓟꓲ ꓠꓯ ꓕꓱ ꓟ ꓠꓬ ꓪꓴ-ꓢ ꓡꓰ ꓚꓰꓼ ꓔ ꓢꓲ ꓠꓲ ꓕꓲ ꓘꓳꓼ ꓚꓳꓹ ꓠꓬ 365 ꓠꓬꓲ ꓑꓲ ꓡ ꓠꓬ ꓕꓲ ꓘꓳꓼ ꓐꓲ ꓡ ꓪ꓿ ꓮꓽ ꓙꓵ ꓡꓱꓸ ꓠꓬ ꓪꓴ-ꓢ ꓙꓽ ꓖꓶ ꓔ ꓫꓵꓽ ꓥ ꓐꓷˍ꓿ ꓖꓳ ꓡꓱ ꓥ ꓟꓲ the last day ꓟ ꓥ ꓬꓲ ꓟꓶꓽ ꓕꓲ ꓠꓬꓲ ꓗꓪ ꓪꓴ-ꓢ ꓠꓲ ꓙꓵꓽ ꓠꓽ ꓣꓳ ꓫꓵꓽ꓾ ꓪꓴ-ꓢ ꓠꓲ ꓬꓲ ꓢꓴꓲ ꓟ ꓙꓬ ꓝꓳ ꓫꓵꓽ꓾ ꓬꓲ ꓔ ꓘꓰ ꓟ ꓖꓴ ꓝꓳ ꓕꓲ ꓠꓬꓲ ꓙꓳˍ ꓐꓯˍ ꓟ ꓥ꓿ ꓮ ꓗꓪ ꓮ ꓕꓽ ꓖꓴ ꓬꓰ ꓡꓳꓸ ꓠꓬꓲ ꓡꓯ꓾ 2 ꓒꓲ-ꓕꓱ ꓕꓳ ꓗꓪ ꓡꓳꓸ ꓠꓬꓲ ꓡꓯ꓿ ꓬꓲ ꓢꓴꓲ ꓟ ꓬꓲ ꓔ ꓘꓰ ꓟ ꓐꓯ ꓕꓵꓼ ꓟ ꓟꓽ ꓣꓱꓽ ꓠꓽ ꓣꓳ ꓕꓲ ꓠꓬꓲ ꓙꓳˍ ꓙꓳ꓿ ꓮ ꓡꓲ ꓕꓲ ꓠꓬꓲ ꓔꓱꓹ ꓠꓬꓲ ꓡꓯ꓿ ꓬ-ꓗꓴ 2 ꓒꓲ-ꓕꓱ ꓕꓳ ꓗꓪ ꓡꓳꓸ ꓠꓬꓲ ꓡꓯ꓿ 2 ꓒꓲ-ꓕꓱ ꓕꓳ 3 ꓕꓱ 10 ꓝꓲꓸ ꓗꓪ ꓐꓰ 13 ꓝꓲꓸ ꓗꓪ ꓥꓪ ꓡꓰ ꓵ ꓩꓴ ꓡ ꓠꓲ ꓥ ꓠ ꓠꓹ ꓥ꓿ ꓕꓱ ꓗꓪ ꓕꓱ ꓡꓱ ꓐꓯˍ꓿ ꓖꓳ ꓡꓱ ꓥ ꓟꓲ ꓢꓲ ꓒꓽ ꓦꓬꓼ ꓠꓬꓲ ꓠꓬ ꓞꓳ ꓘꓴꓽ ꓡꓰ ꓐꓰ ꓛꓲ ꓡ ꓥꓳ꓿ ꓖꓳ ꓕꓲ ꓠꓬꓲ ꓗꓪ ꓟꓴꓽ ꓗꓪ ꓠꓬ ꓢꓯꓼ ꓓꓽ ꓟ ꓟꓶ ꓢꓲ ꓡꓳꓹ ꓬꓰˍ ꓥꓳ꓿ ꓬꓲ ꓑꓲꓹ ꓙꓳˍ ꓟ ꓥ ꓕ ꓑꓳꓸ ꓔꓯ ꓠꓬ ꓮꓸ ꓔꓳꓸ ꓡꓰ ꓛꓴ ꓖꓴ ꓡꓰ ꓝꓲˍ ꓥꓳ꓿ ꓟꓲ ꓠꓯˍ ꓐꓰ ꓟꓲ ꓠꓯ ꓠꓯꓸꓼ ꓗꓪ ꓙꓳˍ ꓟ ꓮꓽ ꓙꓵˍ ꓟꓲ ꓛꓴ ꓖꓴ ꓡꓰˍ ꓥꓳ꓿ ꓕꓲ ꓫꓵꓽ ꓡꓰ ꓜꓰꓻ ꓫꓵꓽ ꓟ ꓐꓯ ꓠꓬ ꓕꓯ ꓥꓳꓽ ꓗꓪ ꓠꓬ ꓮ ꓠꓲꓸ ꓚꓬꓴ ꓐꓯ ꓫꓵꓽ ꓬꓲ ꓖꓳꓽ ꓥꓳ ꓐꓯˍ ꓟ ꓔꓯ ꓐꓯ ꓠꓬ ꓕꓱ ꓗꓪ 11 ꓝꓲ ꓕꓱ ꓟꓬ ꓟ ꓮꓽ ꓙꓵ ꓔꓯ ꓬꓲ ꓕꓱ ꓡꓱ ꓟꓶꓽ ꓬꓰ ꓝꓲ ꓠ ꓗꓹ ꓠꓬꓲ ꓠꓴ ꓪꓽ ꓞꓳ ꓙꓳˍ ꓟ ꓗꓪ ꓢꓲꓽ ꓫꓬ ꓢꓴˍ ꓡꓰ ꓐꓰ ꓠꓲꓹ ꓒꓵꓽ ꓠꓲꓹ ꓡꓱ ꓢꓴ ꓬꓰ ꓠꓹ ꓟ ꓧꓪꓸ ꓛꓲ ꓔ꓿ ꓪꓴ-ꓢ ꓦꓬꓼ ꓠꓬꓲ ꓛꓲ ꓡ ꓠꓹ ꓟ ꓔꓯ ꓠꓲꓹ ꓡꓱ ꓡꓱˍ ꓡꓰ ꓦꓴ ꓠꓬꓹ꓿ ꓖꓳ ꓕꓲ ꓠꓬꓲ ꓗꓪ ꓠꓬ ꓮꓸ ꓔꓳꓸ ꓡꓰ ꓟꓴꓽ ꓗꓪ ꓔꓯ ꓛꓴꓻ ꓖꓴ ꓡꓰ ꓝꓲ ꓢꓲ ꓗꓴꓸ ꓜꓽ ꓮꓽ ꓙꓵˍ ꓟꓲ ꓮꓸ ꓔꓳꓸ ꓞꓻ ꓢꓯꓼ ꓗꓪ ꓐꓰ ꓙꓲ ꓡꓰ ꓖꓴˍ ꓥꓳ꓿ ꓖꓳ ꓡꓱ ꓥ ꓟꓲ ꓣꓳꓽ ꓠꓬ ꓪꓴ-ꓢ ꓡꓰ ꓙꓽ ꓖꓶ ꓔ ꓟ ꓪꓴ-ꓢ ꓬꓲ ꓙꓵꓻ ꓫꓵꓽˍ ꓟ ꓦꓲ ꓟꓴꓽ ꓗꓪ ꓫꓵꓽ ꓟꓲ ꓠꓯ ꓫꓵꓽ ꓔꓯ ꓥꓳꓽ ꓡꓳꓸ ꓔꓬ ꓡꓳ꓿ ꓪꓴ-ꓢ ꓬꓲ ꓐꓯ ꓞꓲ ꓟ ꓖꓴ ꓬꓰˍ ꓟ ꓕꓲ ꓠꓬꓲ ꓙꓳˍ꓾ ꓪꓴ-ꓢ ꓬꓲ ꓐꓯ ꓞꓰꓽ ꓔ ꓟ ꓦꓬꓼ ꓠꓬꓲ ꓕꓲ ꓟ ꓙꓳˍ ꓐꓷ꓿ ꓟꓲ ꓠꓯ ꓖꓴ ꓡꓰˍ ꓟ ꓦꓬꓼ ꓠꓬꓲ ꓗꓪ ꓠꓬ ꓬꓲ ꓑꓰꓹ ꓙꓳˍ ꓟ ꓥ ꓕ ꓑꓳꓸ ꓠꓬ ꓡꓰ ꓗꓷ ꓡꓰ ꓐꓯˍ꓾ ꓮꓸ ꓔꓳꓸ ꓗꓪ ꓙꓲ ꓡꓰ ꓖꓴˍ ꓥꓳ ꓙꓳ꓿ ꓠꓬꓲ ꓠꓬꓲ ꓠꓬ ꓡꓰ ꓐꓯ ꓙꓴ ꓑꓲ ꓔ ꓐꓱ ꓫꓬꓹ ꓫꓵ ꓐꓱ ꓕꓲ ꓟ ꓕꓲ ꓔꓶꓸ ꓕꓲ ꓢꓴ ꓖꓴ ꓬꓲ ꓢꓴ ꓬꓲ ꓕꓲ ꓧꓳ ꓮꓸ ꓔꓳꓸ ꓪꓴꓽ ꓛꓴ ꓖꓴ ꓡꓰ ꓝꓲ ꓬꓲ ꓑꓰꓹ ꓙꓳˍ ꓟ ꓥ ꓕ ꓑꓳꓸ ꓠꓴ ꓢꓪꓸ ꓠꓬꓲ ꓮ ꓟꓶ ꓪꓴꓽ ꓘꓯ ꓠꓴ ꓐꓯˍ ꓟ ꓮꓸ ꓔꓳꓸ ꓪꓽ ꓜꓱꓽ ꓗꓪ ꓠꓴ ꓪꓽ ꓬꓲ ꓒꓳꓽ ꓗꓪ ꓡꓳꓸ ꓟꓴˍ꓿ ꓮꓸ ꓙꓵ ꓓꓰ ꓡꓰ ꓙꓲˍ ꓐꓳ ꓕꓯ ꓠꓴ ꓢꓪꓸ ꓠꓬꓲ ꓟ ꓮꓸ ꓙꓵ ꓠꓽ ꓬꓲ ꓑꓲꓸ ꓟ ꓠꓴ ꓮꓸ ꓙꓵ ꓓꓰ ꓡꓰ ꓪꓳꓽ ꓪꓳꓽ ꓕꓱ ꓡꓱ ꓙꓰ ꓗꓴꓸ ꓫꓵꓽ ꓔꓲ ꓫꓵꓽ ꓮ ꓡꓲ ꓐꓯ ꓡ ꓪ ꓐꓯˍ ꓥ꓿ ꓖꓶ ꓫꓵꓽ ꓬꓲ ꓞꓻ ꓢꓯꓼ ꓕꓲ ꓟ ꓮꓸ ꓠꓬꓲ ꓟꓽ ꓞꓲ ꓪꓽ ꓠꓬꓲ ꓫꓵꓽ ꓡꓳꓹ ꓬꓰˍ ꓟ ꓦꓬꓼ ꓠꓬꓲ ꓠꓯꓸꓼ ꓗꓪ ꓪꓴ-ꓢ ꓠꓬ ꓬꓲ ꓑꓰꓹ ꓙꓳˍ ꓟ ꓥ ꓕ ꓑꓳꓸ ꓠꓬ ꓮꓸ ꓔꓳꓸ ꓗꓪ ꓛꓴ ꓢ ꓡꓰ ꓐꓯˍ ꓙꓲ ꓖꓶ ꓙꓲ ꓡꓰ ꓝꓮꓲ ꓠꓬ ꓖꓴ ꓖꓶ ꓖꓴ ꓡꓰ ꓝꓲˍ ꓥꓳ꓿ ꓕꓯ ꓟ ꓥꓳ ꓡꓳꓸ ꓓꓴ ꓟꓽ ꓙꓳ ꓐꓯ ꓘꓶꓽ ꓕꓲ ꓟ ꓥ꓿ ꓖꓳ ꓡꓱˍ ꓟꓲ ꓣꓳ ꓕꓲ ꓒꓳꓹ ꓗꓪ ꓡꓰ ꓐꓯ ꓢꓲ ꓮ ꓡꓲ ꓛꓲˍ ꓟꓽ ꓖꓴ ꓡꓰˍ ꓐꓷ꓿ ꓣꓳ ꓔꓯ ꓐꓯˍ ꓟ ꓠꓬ ꓧꓪꓸ ꓛꓲ ꓕꓲ ꓮ ꓡꓲ ꓗꓷ ꓡꓰ ꓥ ꓟꓲ ꓠꓴ ꓪꓽ ꓠꓽ ꓪꓴ-ꓢ ꓡꓰ ꓙꓽ ꓖꓶ ꓔ ꓟ ꓪꓴ-ꓢ ꓬꓲ ꓙꓵꓻ ꓫꓵꓽˍ ꓟ ꓟꓴꓽ ꓗꓪ ꓫꓵꓽ ꓟꓲ ꓠꓯ ꓫꓵꓽ ꓔꓯ ꓥꓳ ꓡꓳꓸ ꓔꓬ ꓡꓳ꓿ ꓣꓳ ꓠꓬ ꓕꓱ ꓕꓲ ꓟ ꓗꓪ ꓐꓰ ꓡꓰ ꓐꓯ ꓠꓱꓸ ꓐꓯꓼ ꓗꓪ ꓚꓲꓸ ꓙꓰˍ ꓥ ꓐꓱ ꓫꓵꓽ ꓟꓸ ꓒ ꓣꓳ ꓫꓴꓸ ꓟꓳꓽ ꓐꓯ ꓘꓶꓽ ꓔꓯ ꓥꓪ ꓕꓲ ꓟ ꓔꓯ ꓟꓽ ꓟꓲ ꓡꓰˍ ꓞꓳ ꓟꓳꓽ ꓕꓱ ꓡꓱ ꓐꓯˍ꓾ ꓕꓱ ꓡꓱ ꓐꓯˍ꓾ ꓣꓳ ꓠꓽ ꓟꓲ ꓠꓯ ꓦꓬꓼ ꓠꓬꓲ ꓡꓳꓹ ꓓꓽ ꓣꓳ ꓠꓬ ꓮꓽ ꓖ ꓖꓰ ꓠ ꓔ꓾ ꓮꓽ ꓖ ꓖꓰ ꓠ ꓔ ꓐꓯˍ꓿ ꓞꓳ ꓟꓳꓽ ꓐꓯ ꓘꓶꓽ ꓮ ꓗꓪ ꓐꓯ ꓕꓲ ꓮꓽ ꓖ ꓟꓴꓽ ꓗꓪ ꓐꓯ ꓠꓬꓲ ꓥꓳ ꓡꓯ ꓠꓬ ꓟꓴꓽ ꓗꓪ ꓙꓰˍ ꓐꓱ ꓫꓵꓽ ꓟꓲ ꓠꓯ ꓦꓬꓼ ꓠꓬꓲ ꓖꓳ ꓡꓱ ꓠꓬ ꓮꓽ ꓖ ꓖꓰ ꓠ ꓔ ꓐꓱ ꓞꓳ ꓟꓳꓽ ꓐꓯ ꓘꓶꓽ ꓕꓲ ꓟ ꓕꓯ ꓖꓶ ꓟꓽ ꓟꓲ ꓡꓰ꓿ ꓖꓳ ꓡꓱ ꓠꓬꓲ ꓣꓳ ꓪꓴ-ꓢ ꓤ ꓠꓱ ꓐꓴ ꓬꓲ ꓔꓯ ꓥꓳ ꓡꓳꓸ ꓢꓴ ꓠꓬ ꓡꓰ ꓐꓯˍ ꓟꓴꓽ ꓗꓪ ꓫꓵꓽ ꓟꓲ ꓠꓯ ꓫꓵꓽ ꓔꓯ ꓥꓳ ꓡꓳꓸ ꓔꓬ ꓡꓳ꓿ ꓮꓽ ꓟˍ ꓟꓲ ꓟꓽ ꓔꓬ ꓠꓬꓲˍ ꓟ ꓟꓴꓽ ꓗꓪ ꓫꓵꓼ ꓟꓲ ꓠꓯ ꓫꓵꓼ ꓙꓲ-ꓢꓴ ꓬꓰ-ꓢꓴ ꓬꓲ ꓟꓯꓸ ꓡꓰ ꓟ ꓐꓱ ꓶ ꓙꓽ ꓖꓶ ꓔ ꓟ ꓣꓳ ꓐꓱ ꓶ ꓙꓽ ꓖꓶ ꓔ ꓟ ꓟꓴꓽ ꓗꓪ ꓫꓵꓼ ꓟꓲ ꓠꓯ ꓫꓵꓼ ꓠꓬ ꓣꓳ ꓔꓯ ꓡꓳꓺ ꓠꓬꓹ ꓔꓬ ꓥ꓿ ꓣꓱꓽ ꓠꓬ ꓖꓳ ꓟ ꓔꓯ ꓥꓳ ꓡꓳꓸ ꓔꓬ ꓥ꓿ ꓖꓳ ꓟ ꓑꓶꓸ ꓓꓴ ꓠꓲꓹ ꓠꓵˍ ꓟ ꓬꓲꓼ ꓤ ꓠꓬꓲ ꓤ ꓐꓴ ꓟꓲ ꓠꓯ ꓮ ꓡꓲ ꓑꓶꓸ ꓡꓰ ꓥ ꓟꓲ ꓪꓴ-ꓢ ꓐꓯ ꓘꓶ ꓠꓬ ꓕꓲ ꓞꓲꓼ ꓕꓲ ꓒ ꓙꓳˍ꓿ ꓖꓳ ꓟ ꓡꓰ ꓐꓰ ꓔꓯ ꓙꓲ-ꓢꓴ ꓥ ꓟꓲ ꓟꓲ ꓠꓯ ꓮ ꓡꓲ ꓐꓬ ꓡꓰ ꓥ ꓟꓲ ꓟꓲ ꓠꓯ ꓡꓳꓸ ꓢꓶꓽ ꓮ ꓡꓲ ꓐꓬ ꓡꓰ ꓥ ꓟꓲ ꓮ ꓔꓳ ꓮ ꓡꓲ ꓛꓴ ꓙꓲ ꓡꓰ ꓥ ꓟꓲ ꓣꓳ ꓪꓴ-ꓢ ꓤ ꓠꓱ ꓐꓴ ꓠꓬ ꓟꓴꓽ ꓗꓪ ꓫꓵꓽ ꓟꓲ ꓠꓯ ꓫꓵꓽ ꓔꓯ ꓥꓳ ꓡꓳꓸ ꓔꓬ ꓡꓳ꓿ ꓕꓱ ꓟ ꓣꓳ ꓐꓳ ꓗꓹ ꓛꓲ ꓓꓴ ꓟꓽ ꓥ꓿ ꓖꓳ ꓡꓱ ꓠꓬꓲ ꓢ ꓖꓪ ꓡꓰ ꓐꓯ ꓘꓳ ꓫꓵꓽ ꓛꓲ ꓡꓳ ꓘꓳ ꓫꓵꓽ ꓛꓲ ꓡꓳ ꓐꓯ ꓢꓲ ꓠꓴ ꓕꓲ ꓫꓵꓽ ꓫꓵꓽ ꓚꓳ ꓬꓲ ꓕꓽ ꓓꓶꓽ ꓔꓬ ꓪꓴ-ꓢ ꓔꓯ ꓠꓲꓹ ꓟ ꓪꓴꓽ ꓪꓴ-ꓢ ꓔꓯ ꓦ ꓡꓱ ꓐꓳ꓿ ꓖꓳ ꓡꓱ ꓠꓬ ꓣꓳ ꓐꓱ ꓮ ꓕꓯˍ ꓟꓲ ꓫꓸ ꓔꓳ ꓓꓴ ꓟꓽ ꓗꓷ ꓡꓰ ꓝꓲˍ꓿ ꓖꓳ ꓡꓱ ꓠꓬꓲ ꓠꓬꓲꓸ ꓟꓲ ꓣꓳ ꓢꓳ ꓗꓷˍ ꓟ ꓠꓬ ꓕꓱ ꓡꓱ ꓥꓳ ꓚꓱ ꓒꓯꓹ ꓐꓳ꓿ ꓪꓴ-ꓢ ꓡꓰ ꓟꓲ ꓠꓯ ꓗꓪ ꓙꓳˍ ꓟ ꓥ ꓕ ꓑꓳꓸ ꓚꓰꓼ ꓢꓲ ꓕꓲ ꓫꓵꓽ ꓡꓰ ꓕꓲ ꓫꓵꓽ ꓬꓲ ꓖ ꓙꓳ ꓙꓳˍ ꓐꓰ ꓦꓬꓼ ꓠꓬꓲ ꓬꓲ ꓝꓲꓸ ꓬꓲ ꓙꓽ ꓚꓲ ꓡꓱꓸ ꓠꓬ ꓙꓽ ꓖꓶ ꓢꓲ ꓠꓬ ꓪꓽ ꓠꓬꓲˍ ꓟ ꓪꓴ-ꓢ ꓕꓲ ꓣꓳ ꓡꓰ ꓟꓲꓽ ꓬꓰˍ ꓟ ꓥ ꓐꓷ꓿ ꓕꓱ ꓟ ꓔꓯ ꓣꓳ ꓙꓽ ꓜꓲꓼ ꓢꓲ ꓕꓲ ꓘꓳꓼ ꓡꓱꓸꓼ ꓗꓪ ꓣꓳ ꓕꓱ ꓡꓱ ꓗꓳꓹ ꓔꓯ ꓪꓴ-ꓢ ꓔꓯ ꓣꓳ ꓠꓬ ꓫꓸ ꓟꓳ ꓓꓴˍ ꓡꓰ ꓥꓳ꓿ ꓬꓲ ꓔꓯ ꓟꓲ ꓓꓳꓽ ꓖꓶ ꓓꓴˍ ꓡꓰ ꓥꓳ꓿ ꓟꓲꓽ ꓟꓲ ꓦ ꓐ ꓗꓴ ꓤ ꓡꓰ ꓚꓰꓼ ꓢꓴ ꓬꓲ ꓢꓲ ꓒꓽ ꓔꓯ ꓢꓷꓸ ꓓꓽ ꓠꓽ ꓣꓳ ꓠꓽ ꓪ ꓜꓲ ꓢꓲ ꓟꓲꓽ ꓟꓲ ꓦ ꓐ ꓗꓴ ꓤ ꓡꓰ ꓔꓯ ꓫꓱꓸ ꓖꓶ ꓓꓽ ꓠꓽ ꓣꓳ ꓪ ꓜꓲ ꓥꓪ ꓚꓱꓹ ꓛꓳ ꓚꓱꓹ ꓫꓱꓸ ꓖꓶ ꓕꓯ ꓗꓹ ꓛꓲ ꓓꓴ ꓡ ꓥ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓕꓱ ꓡꓱ ꓫꓵꓽ ꓑꓶꓸ ꓓꓴ ꓣꓳ ꓠꓬ ꓘꓳ ꓡꓱ ꓗꓷ ꓡꓰ ꓥ ꓟꓲ ꓪꓴ-ꓢ ꓔꓯ ꓫꓸ ꓟꓳ ꓓꓴ꓾ ꓘꓳ ꓫꓵꓽ ꓗꓷ ꓡꓰ ꓥ ꓟꓲ ꓪꓴ-ꓢ ꓔꓯ ꓫꓸ ꓟꓳ ꓓꓴ꓾ ꓣꓳ ꓕꓱ ꓡꓱ ꓢꓯꓸ ꓔꓬ ꓕꓯ ꓣꓳ ꓢꓯꓸ ꓔꓬ ꓟ ꓬꓲ ꓒꓵꓽ ꓙꓳˍ ꓥ꓾ ꓬꓲ ꓐꓵꓽ ꓙꓳˍ ꓥ꓿ ꓕꓲ ꓟꓵꓽ ꓐꓯ ꓠꓬ ꓬꓲ ꓗ ꓦ ꓙꓳˍ ꓥ ꓐꓱ ꓫꓬ ꓠꓯ ꓥꓳ ꓡꓱ ꓠꓬꓲ ꓣꓳ ꓮ ꓡꓲ ꓕꓱ ꓥ ꓟꓲ ꓥꓳ ꓡꓳꓸ ꓓꓴ ꓙꓳˍ ꓢꓰꓽ ꓥ꓿ ꓠꓲꓹ ꓟ ꓕꓽ ꓙꓰ ꓡꓰ ꓝꓲ ꓢ ꓠꓯꓹ ꓐꓱ ꓥꓳ ꓡꓳꓸ ꓓꓴ ꓙꓳˍ ꓥ꓿ ꓕꓱ ꓟ ꓔꓯ ꓓꓵꓽ ꓙꓽ ꓢꓲ ꓢꓲ ꓒꓽ ꓐꓱ ꓡꓳꓹ ꓬꓰ ꓗꓪ ꓛꓲ ꓘꓳ ꓫꓵꓽ ꓗꓪ ꓫꓱꓽ ꓙꓰ ꓡꓯꓹ ꓐꓰ ꓟꓸ ꓟꓲ ꓗꓪ ꓐꓰ ꓕꓲ ꓗꓹ ꓕꓲ ꓗꓷ ꓢꓯꓼ ꓖꓶ ꓟ ꓕꓲ ꓗꓪ ꓛꓲ ꓥꓳ꓿ ꓪꓽ ꓘꓴ ꓡꓯ ꓥ꓿ ꓐꓹ ꓐ ꓪꓴ-ꓢ ꓠꓴ ꓐꓯ ꓘꓶ ꓕꓲ ꓗꓹ ꓕꓲ ꓘꓶ ꓢꓳ ꓟꓶˍ ꓟ ꓥꓳ ꓠꓴ ꓦ ꓗꓪ ꓡꓯꓼ ꓫꓵ ꓪꓴꓽ ꓡ ꓝꓲ꓿ ꓠꓴ ꓡꓰ ꓮ ꓡꓲ ꓚꓰꓼ ꓢꓲ ꓕꓲ ꓫꓵꓽ ꓡꓰ ꓕꓲ ꓫꓵꓽ ꓙꓽ ꓖꓶˍ ꓟ ꓮꓽ ꓚꓵ ꓠꓬ ꓠꓴ ꓗꓪ ꓐꓰ ꓥ ꓡꓳ꓿ ꓠꓬꓲ ꓟꓲ ꓕꓱ ꓟ ꓔꓯ ꓙꓽ ꓜꓲꓼ ꓡꓰ ꓢꓲ ꓪꓽ ꓠꓬꓲˍ ꓟ ꓪꓴ-ꓢ ꓕꓲ ꓣꓳ ꓔꓯ ꓥꓳ ꓠꓴ ꓢꓲ ꓒꓽ ꓣꓷꓠꓸ ꓪ ꓟ ꓠꓽ ꓠꓴ ꓔꓯ ꓮ ꓟꓬ ꓟꓽ ꓞꓲ ꓫꓸ ꓟꓳ ꓓꓴ ꓥꓳ꓾ ꓠꓴ ꓔꓯ ꓣꓱꓽ ꓙ ꓓꓴ ꓥꓳ꓾ ꓠꓴ ꓔꓯ ꓫꓸ ꓟꓳ ꓓꓴ ꓥꓳ꓾ ꓠꓴ ꓔꓯ ꓫꓱꓸ ꓖꓶ ꓓꓴ ꓥꓳ꓿ ꓐꓯ ꓘꓶ ꓢꓳ ꓗꓷˍ ꓟ ꓥꓳ ꓠꓴ ꓐꓱ ꓦ ꓗꓪ ꓬꓲꓻ ꓙ ꓓꓴ ꓧꓪꓸ ꓛꓲ ꓓꓴ ꓒꓬꓱꓼ ꓡ ꓝꓲ ꓐꓰ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿